ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓡꓵꓹ ꓔꓴ ꓢꓯꓼ ꓖꓶ ꓙꓻ ꓡꓯꓽ ꓘꓳ ꓠꓲꓹ ꓫꓵˍ ꓟ ꓠꓬ ꓟꓬ ꓞꓶꓻ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓟꓬ ꓞꓶꓻ ꓐꓯˍ ꓟ ꓕꓱ ꓟ ꓠꓬ ꓟ-ꓕꓲ 25 ꓕꓱ 1 ꓝꓲꓸ ꓗꓪ ꓐꓰ 13 ꓝꓲꓸ ꓗꓪ ꓛꓲ ꓟ ꓟꓬ ꓞꓶꓻ ꓐꓯˍ ꓟ ꓕꓱ ꓡꓱ ꓙꓳˍ ꓐꓷ꓿ ꓖꓳ ꓗꓪ ꓟꓬ ꓞꓶꓻ ꓐꓯˍ ꓟ ꓠꓬ ꓢꓲꓽ ꓫꓬ ꓟ ꓦ ꓔꓯˍ ꓟꓲ ꓐꓯ ꓔꓬ꓾ ꓪꓴ-ꓢ ꓐꓯ ꓘꓶꓽ ꓔꓯˍ ꓟꓲ ꓐꓯ ꓔꓬ꓿ ꓟꓯꓸ ꓡꓰ ꓒ ꓐꓯˍ ꓟ ꓠꓬ ꓬꓰ-ꓢꓴ ꓔꓯ ꓖꓴ ꓔꓬ꓿ ꓟꓯꓸ ꓡꓰ ꓟ ꓐꓯˍ ꓟ ꓠꓬ ꓘꓴ ꓜꓲ ꓞꓳ ꓔꓯ ꓖꓴ ꓔꓬ꓿ ꓠꓱ ꓫꓱ ꓟ ꓐꓯ ꓥꓳ ꓐꓯ ꓠꓬ ꓐꓯ ꓟꓴ ꓘꓶꓽ ꓖꓴ ꓛꓬꓽ ꓟꓵˍ ꓔꓳꓸ ꓔꓯ ꓖꓴ ꓔꓬ꓿ ꓥꓪ ꓠꓴ ꓔꓯ ꓟꓽ ꓢꓷꓸ ꓐꓯ ꓡ ꓟ ꓠꓬ ꓥꓪ ꓐꓰ ꓠꓴ ꓮꓸ ꓫꓵ ꓗꓴꓸ ꓙꓲ ꓟꓽ ꓙꓳ ꓐꓯˍ ꓟ ꓕꓱ ꓡꓱ ꓫꓵꓽ ꓔꓯ ꓖꓴ ꓔꓬ꓿ ꓘꓴ ꓢꓯꓼ ꓑ ꓙꓽˍ ꓥ ꓟꓯꓸ ꓡꓯꓸ ꓓꓳ ꓡ ꓢꓲ ꓗ ꓘꓶꓽ ꓞꓴ ꓬꓰ ꓐꓯˍ ꓟ ꓕꓱ ꓟ ꓠꓽ ꓠꓲ ꓣꓳ ꓔꓯ ꓘꓴ ꓡ ꓟ ꓦꓬꓼ ꓠꓬꓲ ꓔꓯ ꓐꓯ ꓔꓬ ꓓꓴ ꓟ ꓥ ꓪ꓿ ꓪꓴ-ꓢ ꓐꓽ ꓡ ꓟꓶ ꓡ ꓟ ꓦꓬꓼ ꓠꓬꓲ ꓔꓯ ꓖꓳ ꓡꓱ ꓠꓬꓲ ꓟꓬ ꓞꓶꓻ ꓐꓯˍ ꓟ ꓕꓱ ꓟ ꓔꓯ ꓣꓳ ꓚꓲˍ ꓟ ꓐꓯ ꓘꓶꓽ ꓥ ꓟ ꓑꓶꓸ ꓓꓴ ꓟꓬ ꓞꓶꓻ ꓟꓽ ꓙꓳˍ ꓕꓯ ꓠꓬ ꓮ ꓡꓲ ꓥ ꓟꓲ ꓪꓴ-ꓢ ꓬꓲ ꓗꓴꓷꓼ ꓗꓪ ꓓꓵꓽ ꓙꓰ ꓟꓽ ꓓ꓿ ꓟꓬ ꓞꓶꓻ ꓟꓽ ꓙꓳˍ ꓠꓬ ꓮ ꓡꓲ ꓥ ꓟꓲ ꓙꓲ-ꓢꓴˍ ꓐꓰ ꓟꓯꓸ ꓡꓰ ꓟ ꓬꓰ ꓪ ꓟꓽ ꓓ꓿ ꓟꓯꓸ ꓡꓰ ꓒ ꓘꓳ ꓣꓴ ꓪ ꓟꓽ ꓓ꓿ ꓖꓳ ꓠꓬꓲ ꓟꓬ ꓞꓶꓻ ꓕꓱ ꓟ ꓠꓬ ꓮꓸ ꓓꓲꓽ ꓣꓳ ꓚꓲˍ ꓟ ꓕꓲ ꓫꓵꓽ ꓥ ꓐꓷ ꓐꓰ ꓢꓷꓹ ꓪ ꓓꓻ ꓡꓳ꓿ ꓠꓬꓲꓸ ꓟꓲ ꓟꓲ ꓠꓯ ꓕꓱ ꓟ ꓠꓯꓸꓼ ꓗꓪ ꓙꓱ ꓦꓲ ꓟꓳꓻ ꓓꓳ ꓮꓸ ꓫꓵ ꓠꓽ ꓮꓸ ꓫꓵ ꓮꓽ ꓘꓶꓸ ꓙꓳ꓿ ꓖꓳ ꓡꓱ ꓥ ꓟꓲ ꓟꓳꓻ ꓓꓳ ꓧꓪꓽ ꓞꓷꓹ ꓟ ꓟꓽ ꓗꓷ ꓔ ꓥꓳ ꓐꓯ ꓠꓬ ꓟꓳꓻ ꓓꓳ ꓮ ꓠꓬ ꓙꓲ ꓡꓰ ꓮꓽ ꓔꓳ ꓙꓲ꓾ ꓬꓲ ꓢꓳ ꓕꓴ ꓒꓴ ꓡꓰ ꓮꓽ ꓔꓳ ꓒꓴ꓾ ꓬꓲ ꓙꓰ ꓟꓽ ꓐ ꓡ꓿ ꓮ ꓡꓲꓳ ꓐꓯ ꓠꓬ ꓬꓲ ꓮꓸ ꓔꓳꓸ ꓟ ꓓꓳꓼ ꓟꓽ ꓠꓻ ꓟ ꓑꓶꓸ ꓓꓴ ꓬꓲ ꓖꓳ ꓡꓱ ꓗꓹ ꓫꓬꓼ ꓐꓷ꓿ ꓠꓬꓲꓸ ꓟꓲ ꓣꓳ ꓥ ꓟꓲ ꓪꓴ-ꓢ ꓤ ꓠꓱ ꓐꓴ ꓠꓬ ꓟꓴꓽ ꓗꓪ ꓦꓲ ꓗꓪ ꓙꓰ ꓠꓹ ꓟ ꓗꓪ ꓠꓬ ꓧꓪꓽ ꓞꓷꓹ ꓟ ꓔꓯ ꓟꓽ ꓗꓷ ꓦ ꓥꓳ ꓐꓯ ꓠꓬ ꓠꓴ ꓖꓳ ꓓꓱꓽ ꓠꓬꓲ ꓤ ꓡꓰ ꓤ ꓘꓹ ꓖꓳ ꓗꓪ ꓮꓸ ꓔꓳꓸ ꓟ ꓓꓳꓼ ꓡ ꓟꓽ ꓓ ꓕꓽ ꓠꓽ ꓠꓲ ꓮ ꓡꓲ ꓥ ꓟꓲ ꓗꓷ ꓠꓬꓲ ꓢꓲ ꓗꓪ ꓞꓰꓻ ꓠ ꓔ ꓪꓳ ꓫꓬꓼ ꓐꓷ ꓐꓯ ꓢꓲ ꓠꓲ ꓙꓻ ꓡꓯꓽ ꓘꓳ ꓥ꓿ ꓟꓬ ꓞꓶꓻ ꓙꓳ ꓢꓴ꓾ ꓟꓬ ꓞꓶꓻ ꓐꓯˍ ꓟ ꓠꓬ ꓮꓸ ꓫꓵ ꓔꓯ ꓐꓯˍ ꓡ꓾ ꓟꓬ ꓞꓶꓻ ꓙꓳ ꓢꓴ ꓠꓬ ꓮꓸ ꓫꓵ ꓥ ꓡ ꓐꓯˍ ꓟ ꓗꓪ ꓐꓰ ꓙꓻ ꓡꓯꓽ ꓘꓳ ꓙꓰˍ ꓥꓳ꓿ ꓠꓬꓲ ꓕꓲ-ꓟꓳ-ꓕꓲ-ꓪꓴ ꓕꓳ ꓶ 1 ꓕꓱ 7 ꓝꓲꓹ ꓗꓪ ꓡꓳꓸ ꓠꓬꓹ ꓕꓯ ꓠꓴ ꓪꓽ ꓔꓯ ꓠꓬ ꓙꓳꓺ ꓠꓲꓹ ꓖꓶ ꓔ ꓡꓳ ꓟꓽ ꓥ꓿ ꓪꓽ ꓠꓬꓲˍ ꓟ ꓠꓵꓻ ꓠꓲꓹ ꓚꓲꓸ ꓛꓬ ꓗꓳ ꓓꓱ ꓔꓯ ꓙꓵꓽ ꓐ ꓡ ꓟ ꓦ ꓖꓶ ꓔ ꓥ ꓐꓰ ꓐꓯ ꓔꓬ ꓡꓳ꓿ ꓖꓳ ꓡꓱ ꓠꓬꓲ ꓐꓯ ꓠꓲꓹ ꓫꓵˍ ꓟ ꓕꓱ ꓗꓪ ꓬꓲ ꓪꓴꓸ ꓕꓲ ꓘꓶꓽ ꓗꓪ ꓠꓬ ꓧꓪꓽ ꓞꓷꓹ ꓙꓳˍ ꓟ ꓠꓬ ꓚꓲꓸ ꓛꓬ ꓗꓳ ꓓꓱ ꓔꓯ ꓙꓵꓽ ꓘꓶꓽˍ ꓟ ꓠꓴ ꓠꓯꓸꓼ ꓗꓪ ꓙꓳˍ ꓟꓽ ꓙꓳˍ ꓕꓱ ꓟ ꓓꓰꓽ ꓥꓳ꓿ ꓚꓲꓸ ꓛꓬ ꓗꓳ ꓓꓱ ꓔꓯ ꓙꓵꓽ ꓐꓯˍ ꓟ ꓕꓱ ꓟ ꓠꓬ ꓟꓲ ꓠꓯ ꓞꓳ ꓤ ꓥ ꓕ ꓑꓳꓸ ꓦ ꓡꓱ ꓟꓽ ꓦ ꓡꓱ ꓢꓴ ꓥ ꓟꓲ ꓡ ꓞꓳ ꓔꓯ ꓕꓲ ꓕꓷꓹ ꓚꓴꓽ ꓐꓯ ꓠꓬ ꓠꓴ ꓡꓰ ꓚꓴꓽ ꓗꓴꓸ ꓥ ꓡꓰ ꓚꓴꓽ ꓗꓴꓸ꓿ ꓬꓲ ꓔꓯ ꓠꓲꓹ ꓢꓲꓽ ꓡ ꓗꓽ ꓫꓵꓸ ꓠꓬ ꓐꓯ ꓠꓬ ꓮꓽ ꓟ ꓡꓰ ꓡ ꓛꓱ ꓙꓳ꓾ ꓠꓴ ꓡꓰ ꓗꓽ ꓫꓵꓸ ꓗꓴꓸ ꓥ ꓡꓰ ꓗꓽ ꓫꓵꓸ ꓗꓴꓸ ꓕꓱ ꓡꓱ ꓔ ꓥꓳ꓿ ꓖꓳ ꓡꓱ ꓥ ꓟꓲ ꓟꓬ ꓞꓶꓻ ꓙꓳ ꓢꓴ ꓕꓱ ꓕꓲ ꓟꓹ ꓟ ꓠꓽ ꓠꓲ ꓬꓲ ꓡ ꓛꓱ ꓔꓯ ꓙꓵꓽ꓾ ꓬꓲ ꓗꓳ ꓓꓱꓽ ꓔꓯ ꓙꓵꓽ ꓢꓲ ꓠꓲ ꓕꓱ ꓡꓱ ꓐꓰ ꓪꓴ-ꓢ ꓟꓽ ꓠꓵˍ ꓟ ꓣꓳ ꓗꓳ ꓓꓱꓽ ꓗꓪ ꓐꓰ ꓟꓽ ꓓꓳ ꓡ ꓠꓹ ꓟ ꓐꓱ ꓕꓱ ꓡꓱ ꓙꓵꓽ ꓔꓬ ꓟ ꓠꓬ ꓳꓸ ꓟ ꓠꓬ ꓧꓪꓽ ꓞꓷꓹ ꓙꓳ ꓢꓴ ꓥ ꓪ꓿ ꓪꓴ-ꓢ ꓟꓽ ꓠꓲꓹ ꓒꓴˍ ꓟ ꓝꓴꓲ ꓔꓯ ꓟꓳꓸ ꓟꓽ ꓬꓰ ꓠꓲꓹ ꓫꓵˍ ꓟ ꓠꓲꓹ ꓟ ꓠꓴ ꓠꓯꓸꓼ ꓗꓪ ꓙꓳˍ ꓕꓯ ꓠꓬ ꓳꓸ ꓟ ꓠꓬ ꓢꓲꓽ ꓫꓬ ꓟ ꓦ ꓥ ꓠꓬ ꓪꓴ-ꓢ ꓐꓯ ꓘꓶꓽ ꓥ ꓠꓬ ꓟꓬ ꓞꓶꓻ ꓙꓳˍ ꓟ ꓕꓱ ꓟ ꓥꓳ ꓐꓰ ꓢꓯꓼ ꓖꓶ ꓠꓲꓹ ꓫꓸ ꓡꓳ꓿ ꓖꓳ ꓡꓱ ꓠꓬꓲ ꓞꓳ ꓙꓳˍ ꓟ ꓚꓱꓹ ꓗꓪ ꓥ ꓟꓲ ꓮ ꓡꓲ ꓐꓰ ꓞꓳ ꓙꓳ ꓠ ꓗꓹ ꓟ ꓪꓴ-ꓢ ꓤ ꓠꓱ ꓐꓴ ꓞꓳ ꓙꓳ ꓒꓲꓸˍ ꓟ ꓡꓰ ꓐꓰ ꓞꓳ ꓙꓳ ꓠ ꓗꓹ꓿ ꓪꓴ-ꓢ ꓤ ꓠꓱ ꓐꓴ ꓞꓳ ꓙꓳˍ ꓟ ꓠꓬ ꓠꓴ ꓪꓽ ꓠꓬ ꓟꓲ ꓠꓯ ꓡ ꓞꓳ ꓐꓱ ꓶ ꓠꓬꓲ ꓟꓳꓻ ꓓꓴ ꓞꓼ ꓐꓳ ꓐꓯˍ ꓟ ꓡꓰ ꓐꓰ ꓣꓳ ꓠꓬ ꓮ ꓡꓲ ꓠꓬꓲ ꓒꓬꓱꓽ ꓗꓪ ꓡꓳꓸ ꓠꓬꓲ ꓖꓶ ꓠꓲ ꓮ ꓕꓱ ꓟ ꓠꓽ ꓦ ꓡꓱ ꓢꓴ ꓥ ꓫꓱꓸ ꓥ꓾ ꓪꓴ-ꓢ ꓤ ꓠꓱ ꓔꓬ ꓛꓶꓽ ꓶˍ ꓥ ꓐꓯ ꓗꓪ ꓛꓲ ꓣꓳ ꓗꓳ ꓓꓱꓽ ꓗꓪ ꓐꓰ ꓟꓳꓸ ꓖꓶ ꓓꓳ ꓡ ꓠꓹ ꓟ ꓐꓱ ꓶ ꓟ ꓬꓲ ꓖꓳ ꓡꓱ ꓮꓸ ꓫꓵ ꓗꓪ ꓥ ꓟꓲ ꓧꓪꓸ ꓛꓲ ꓠ ꓔ ꓖꓪꓽ ꓓꓴ ꓔꓯ ꓟꓳꓸ ꓥ ꓟꓲ ꓖꓳ ꓡꓱ ꓥꓳ꓿ ꓖꓪꓽ ꓓꓴ ꓠꓬ ꓞꓳ ꓪꓴꓽ ꓠꓬ ꓞꓳ ꓪꓴꓽ ꓡꓰ ꓔꓯ ꓛꓳ ꓢꓲ ꓠꓲ ꓕꓯ ꓗꓪ ꓞꓳ ꓪꓴꓽ ꓐꓯ ꓞꓲ ꓟ ꓖꓪ ꓠꓬ ꓳ ꓕꓱ ꓟ ꓞꓳ ꓪꓴꓽ ꓕꓲ ꓣꓳ ꓛꓶꓽ ꓶˍ ꓥ ꓐꓯ ꓪ꓿ ꓟꓯꓼ ꓒ ꓠꓬ ꓟꓯꓼ ꓒ ꓡꓰ ꓟꓯꓼ ꓒ ꓐꓴ ꓞꓲ ꓖꓪ ꓟ ꓡꓰ ꓐꓰ ꓦ ꓡꓱ ꓢꓴ ꓐꓴ ꓠꓬ ꓞꓳ ꓙꓳˍ ꓟ ꓙꓲꓽ ꓗꓪ ꓥ ꓟꓲ ꓣꓳ ꓔꓯ ꓡꓳꓸ ꓠꓬꓲ ꓕꓯ ꓬꓲ ꓕꓱ ꓟ ꓬꓲ ꓫꓸ ꓕꓱ ꓢꓯꓼ ꓔꓯ ꓔꓱꓹ ꓠꓬꓲ ꓥ ꓟꓲ ꓬꓲ ꓜꓽ ꓫꓵꓽ ꓔꓯ ꓔꓱꓹ ꓠꓬꓲ ꓥ ꓟꓲ ꓮ ꓕꓱ ꓟ ꓦ ꓡꓱ ꓢꓴ ꓥ ꓛꓶꓽ ꓶˍ ꓥ ꓐꓰ ꓡꓳꓸ ꓢꓷꓸ ꓡꓰ ꓗꓪ ꓛꓲ ꓕꓱ ꓡꓱ ꓔ ꓟ ꓠꓬ ꓣꓳ ꓗꓳ ꓓꓱꓽ ꓗꓪ ꓐꓰ ꓠꓬꓲ ꓒꓬꓱꓽ ꓟꓳꓸ ꓖꓶ ꓓꓳ ꓡ ꓟ ꓠꓬ ꓧꓪꓽ ꓞꓷꓹ ꓙꓳ ꓢꓴ꓿ ꓓ-ꓠꓲ-ꓡꓲ 1 ꓕꓱ 8 ꓝꓲꓸ ꓗꓪ ꓡꓳꓸ ꓠꓬ ꓕꓯ ꓬꓲ-ꓢꓷ-ꓡꓰ ꓐꓴ ꓥ ꓠꓬ ꓪꓴ-ꓢ ꓙꓵꓽ ꓗ ꓗꓪ ꓟꓽ ꓫꓬꓹ ꓟ ꓜꓽ ꓫꓵꓽ ꓜꓽ ꓟꓽ ꓓ ꓟ ꓬꓲ ꓫꓵꓹ ꓙꓵꓽ ꓐꓳ ꓔ ꓙꓵꓽ ꓗ ꓦꓬꓼ ꓠꓬꓲ ꓗꓪ ꓠꓬ ꓖꓳ ꓡꓱ ꓠꓬꓲ ꓐ-ꓐꓲ-ꓡꓶ ꓗꓪ ꓡꓳꓽ ꓔꓯꓹ ꓙꓰ ꓢꓴ ꓓ-ꓠꓲ-ꓡꓲ ꓐꓰ ꓫꓬꓼ-ꓓ-ꓘꓶ ꓟꓲ-ꓢ-ꓘꓶ ꓮ-ꓐꓲ-ꓠꓲ-ꓖꓳ ꓡꓲ ꓣꓳ ꓠꓬ ꓬꓲ ꓪꓽ ꓙꓵꓽ ꓗ ꓔꓯ ꓟꓽ ꓛꓬ ꓡꓰ ꓠꓹ ꓟ ꓪ ꓔꓲ ꓟꓲꓽ ꓙꓬ ꓗꓪ ꓑꓶꓸ ꓑꓶꓸ ꓡꓰ ꓥ ꓠꓴꓽ ꓠꓽ ꓕꓲ ꓫꓵꓽ ꓟ ꓟꓽ ꓜꓽˍ ꓟ꓾ ꓕꓲ ꓫꓵꓽ ꓟ ꓟꓽ ꓓꓳꓻˍ ꓟ꓾ ꓛꓱꓼ ꓡꓱ ꓙꓵꓻ ꓥ ꓠꓴꓽ ꓟꓽ ꓓꓳ꓾ ꓧꓪꓽ ꓥ ꓠꓴꓽ ꓟꓽ ꓜꓽ ꓐꓯ ꓑꓶꓸ ꓔ ꓕꓽ ꓮ ꓠꓯ ꓕꓱ ꓟ ꓦꓲ-ꓐꓬꓱ ꓡ ꓞꓳ ꓕꓱ ꓟ ꓬꓲ ꓪꓽ ꓪꓴ-ꓢ ꓟ ꓡꓰ ꓔꓳꓸ ꓫꓬꓼ ꓢꓯꓸ ꓐꓯ ꓠꓴ ꓟ ꓪꓴꓸ ꓡꓰ ꓟꓳꓻ ꓡꓰ ꓗꓪ ꓛꓲ ꓜꓽˍ ꓟ ꓓꓳꓻˍ ꓟ ꓮꓽ ꓙꓵ ꓗꓪ ꓥ ꓟꓲ ꓕꓱ ꓡꓱ ꓠꓱꓸ ꓐꓯꓼ ꓢꓴ ꓔꓯ ꓟꓽ ꓫꓱꓸ ꓚꓲ ꓛꓬ ꓦꓰꓽ ꓐ ꓡ ꓚꓬꓹ ꓐ ꓡ ꓜꓲꓽ ꓐ ꓡ ꓕꓽ ꓳꓸ ꓟ ꓠꓬ ꓧꓪꓽ ꓞꓷꓹ ꓙꓳ ꓢꓴ ꓥ꓿ ꓡ ꓛꓱ ꓔꓯ ꓙꓵꓽˍ ꓟ ꓬ-ꓗꓴ ཐོ ꓶ 1 ꓕꓱ 19 ꓝꓲꓸ ꓗꓪ ꓐꓯˍ ꓕꓯ ꓠꓬ ꓡ ꓛꓱ꓾ ꓡ ꓛꓱ ꓠꓬ ꓮꓸ ꓫꓵ ꓥꓳꓽ ꓖꓶ ꓕꓱ ꓗꓴꓸ ꓥꓳ꓿ ꓫꓬꓻ ꓥꓳꓽ ꓟꓽ ꓫꓬꓻ ꓥꓳꓽ꓾ ꓙꓲ ꓥꓳꓽ ꓟꓽ ꓙꓲ ꓥꓳꓽ꓾ ꓠꓲꓹ ꓢꓲꓽ ꓥꓳꓽ꓾ ꓗꓹ ꓛꓲ ꓥꓳꓽ꓾ ꓟꓽ ꓗꓹ ꓛꓲ ꓥꓳꓽ꓾ ꓮ ꓡꓲ ꓡꓰ ꓕꓱ ꓐ ꓡ꓿ ꓖꓳ ꓡꓱ ꓥ ꓟꓲ ꓕꓱ ꓐ ꓡ ꓕ ꓑꓳꓸ ꓕꓱ ꓓꓴ ꓟꓽ ꓥ꓿ ꓥꓪ ꓠꓬ ꓪꓴ-ꓢ ꓤ ꓠꓱ ꓥ ꓟ ꓑꓶꓸ ꓓꓴ ꓥꓪ ꓪꓴ-ꓢ ꓤ ꓠꓱ ꓠꓬ ꓥꓪ ꓕꓱ ꓙꓲꓽ ꓙꓳˍ ꓟ ꓔꓯ ꓕꓱ ꓓꓴ ꓥꓳ꓿ ꓬꓲ-ꓩꓴ-ꓢꓳ 4 ꓕꓱ 29 ꓝꓲꓸ ꓗꓪ ꓞꓳ ꓤ ꓪꓴꓽ ꓡ ꓟꓴ ꓡ ꓡꓳ ꓫꓵꓽ ꓡꓲꓽ ꓫꓸ ꓕꓱ ꓠꓴ ꓪꓽ ꓟꓷꓽ ꓠꓷꓹ ꓗꓪ ꓐꓰ ꓟꓽ ꓫꓬꓻ ꓟ ꓥꓳ ꓕꓽ ꓓꓳ ꓡ ꓝꓲ꓿ ꓪꓴꓸ ꓕꓲ ꓘꓶꓽ ꓟ ꓪꓴꓸ ꓠꓬꓲ ꓥꓪ ꓟꓷꓽ ꓠꓷꓹ ꓗꓪ ꓐꓰ ꓟꓽ ꓓꓳ ꓡ ꓝꓲ ꓐꓯ ꓕꓯ ꓕꓱ ꓡꓱ ꓙꓵꓽ ꓔꓬ ꓐ ꓡ ꓥꓳ ꓐꓯ ꓠꓬ ꓟꓬ ꓞꓶꓽ ꓐꓲ ꓞꓹ ꓢꓴ ꓥ ꓪ꓿ ꓝꓮꓲ ꓠꓬ ꓙꓻ ꓡꓯꓽ ꓘꓳˍ ꓟ ꓔꓯ ꓟꓳꓸ ꓟꓴꓽ ꓖꓪ ꓕꓳ ꓶ 1 ꓕꓱ 1 ꓝꓲꓸ ꓗꓪ ꓐꓯ ꓕꓯ ꓠꓬ ꓞꓳ ꓥꓶ ꓐꓴˍ ꓐꓰ ꓕꓲ ꓡꓲ ꓟꓽ ꓗꓹ ꓢꓴ꓾ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ꓾ ꓟꓽ ꓒꓵꓽ ꓢꓴ꓾ ꓠꓬꓲꓸ ꓠꓸ ꓖꓴ ꓗꓪˍ ꓟꓲ ꓟꓽ ꓠꓬꓲꓸ ꓠꓸ ꓢꓴ ꓶꓼ ꓙꓳ ꓫꓱꓸ ꓙꓳˍ ꓥ ꓙꓳ꓿ ꓠꓬꓲꓸ ꓟꓲ ꓞꓳ ꓙꓳ ꓚꓱꓹ ꓗꓪ꓾ ꓫꓸ ꓕꓱ ꓚꓱꓹ ꓗꓪ꓾ ꓛꓳ ꓫꓱꓽ ꓚꓱꓹ ꓗꓪ꓾ ꓙꓻ ꓡꓯꓽ ꓘꓳ ꓚꓱꓹ ꓗꓪ ꓥ ꓟꓲ ꓮ ꓕꓱ ꓟ ꓠꓽ ꓠꓲ ꓪꓴ-ꓢ ꓤ ꓠꓱ ꓪꓴ-ꓢ ꓐꓯ ꓘꓶ ꓠꓯꓸꓼ ꓗꓪ ꓔꓬ ꓫꓬꓼ ꓐꓷ ꓐꓯˍ ꓟ ꓬꓲ ꓕꓱ ꓡꓱ ꓐꓰ ꓠꓴ ꓖꓳ ꓓꓱ ꓔꓯ ꓙꓵꓽ ꓢꓲ ꓥꓪ ꓠꓬ ꓪꓴ-ꓢ ꓤ ꓠꓱ ꓠꓬ ꓪꓴ-ꓢ ꓤ ꓠꓱ ꓦꓰꓼ ꓖꓴ ꓗꓪ ꓕꓱ ꓡꓱ ꓦꓰꓼˍ ꓥꓳ꓿ ꓥꓪ ꓪꓴ-ꓢ ꓠꓬ ꓥꓪ ꓔꓯ ꓠꓲꓹ ꓠꓵˍ ꓡꓳ꓿ ꓪꓴ-ꓢ ꓟꓽ ꓗꓹ ꓛꓲˍ ꓟ ꓥꓪ ꓟꓽ ꓬꓰ ꓐꓯ ꓢꓲ ꓚꓲ ꓛꓬ ꓖꓳ ꓓꓱ ꓔꓯ ꓙꓵꓽ ꓐ ꓡ ꓟ ꓠꓲꓹ ꓟ ꓙꓳˍ ꓠꓬ ꓟꓬ ꓡꓴ ꓗꓪ ꓧꓪꓽ ꓞꓷꓹ ꓓꓯꓹ ꓟ ꓬꓲ ꓟꓸ ꓟꓲꓽ ꓥ ꓪ꓿ ꓖꓳ ꓕꓯ ꓠꓬ ꓐꓽ ꓡ ꓕꓽ ꓟꓶ ꓡꓰ ꓟꓶ ꓡ꓾ ꓮ ꓕꓽ ꓘꓴ ꓡꓰ ꓘꓴ ꓡ ꓓꓯ ꓙꓰˍ ꓟ ꓓꓰꓽ ꓔꓲ ꓥꓳ꓿ ꓟꓬ ꓡꓴ ꓗꓪ ꓧꓪꓽ ꓞꓷꓹ ꓙꓳˍ ꓟ ꓔꓯ ꓟꓳꓸ ꓡꓳꓸ ꓠꓬ ꓕꓯ ꓝꓲ ꓘꓶꓽ ꓒꓵꓽ ꓛꓳˍ ꓟ꓾ ꓝꓲ ꓘꓶꓽ ꓐꓯˍ ꓟ ꓐꓰ ꓕꓴ ꓪꓽ꓾ ꓕꓴ ꓪꓽ ꓠꓬ ꓕꓱ ꓡꓱ ꓬꓰ ꓖꓳ ꓡꓱ ꓬꓰ ꓐꓯˍ ꓟ꓾ ꓝꓲ ꓘꓶꓽ ꓥ ꓟꓲ ꓠꓴ ꓕꓱ ꓟ ꓬꓰ ꓥ ꓖꓳ ꓟ ꓬꓰ ꓥ ꓐꓯˍ ꓟ ꓕꓱ ꓡꓱ ꓫꓵꓽ ꓔꓯ ꓟꓽ ꓱꓼ ꓠꓱꓽ ꓠꓱꓽ ꓒꓵꓽ ꓛꓳ ꓔꓬ ꓟ꓿ ꓟ-ꓕꓲ 7 ꓕꓱ 21 ꓝꓲꓸ ꓗꓪ ꓐꓹ ꓐ ꓠꓲꓹ ꓡꓶꓽ ꓔꓯ ꓒꓵꓽ ꓛꓳ ꓢꓴ ꓟꓴꓽ ꓗꓪ ꓗꓴꓷꓼ ꓗꓪ ꓓꓵꓽ ꓡꓰˍ ꓡꓳ꓿ ꓥ ꓡꓳ꓿ ꓬꓲꓼ ꓤ ꓠꓬꓲ ꓤ ꓐꓴ ꓮꓸ ꓫꓵ ꓟꓲꓽ ꓗꓪ ꓥ ꓟꓲ ꓠꓬꓲꓸ ꓟꓲ ꓟꓲ ꓠꓯ ꓕꓱ ꓟ ꓠꓯꓸꓼ ꓗꓪ ꓠꓬ ꓣꓳ-ꓟ ꓕꓳ ꓶ 12 ꓕꓱ 6 ꓝꓲꓸ 8 ꓝꓲꓸ ꓗꓪ ꓡꓳꓸ ꓠꓬ ꓕꓯ ꓢꓲꓽ ꓫꓬ ꓟ ꓗꓪ ꓐꓰ ꓣꓳ ꓔꓯ ꓟꓲꓽ ꓐꓱ ꓘꓶꓽ ꓐꓱ ꓖꓶ ꓡ ꓟ ꓥ꓿ ꓟꓸ ꓢꓴ ꓬꓰ ꓠꓹ ꓟ ꓟꓲꓽ ꓐꓱ ꓘꓶꓽ꓾ ꓟꓬꓱꓽ ꓡꓳꓸ ꓢꓴ ꓬꓰ ꓠꓹ ꓟ ꓟꓲꓽ ꓐꓱ ꓘꓶꓽ꓾ ꓘꓶꓸ ꓖꓶ ꓢꓴ ꓬꓰ ꓠꓹ ꓟ ꓟꓲꓽ ꓐꓱ ꓘꓶꓽ꓾ ꓫꓱꓸ ꓤ ꓓꓴ ꓬꓰ ꓠꓹ ꓟ ꓟꓲꓽ ꓐꓱ ꓘꓶꓽ ꓕꓲ ꓫꓵꓽ ꓕꓲ ꓫꓵꓽ ꓕꓲ ꓫꓵꓽ ꓕꓱ ꓡꓱ ꓐꓱ ꓖꓶ ꓡ꓿ ꓳꓸ ꓟ ꓠꓬ ꓣꓳ ꓔꓯ ꓝꓲ ꓡ ꓟ ꓐꓯ ꓘꓶꓽ ꓥ ꓫꓵꓽ꓿ ꓠꓬꓲꓸ ꓟꓲ ꓤ ꓠꓱ ꓟꓸ ꓢꓴ ꓥ ꓡ꓿ ꓥ ꓠꓬ ꓜꓽ ꓟꓶ ꓜꓽ ꓜꓴ ꓔꓯ ꓣꓳ ꓓꓵ ꓧꓳꓽ ꓢꓴ ꓥ ꓡ꓿ ꓥ ꓠꓬ ꓜꓽ ꓖꓴ ꓡꓯꓸ ꓞꓳ ꓡꓯꓸ ꓤ ꓐꓴ ꓔꓯ ꓧꓳꓽ ꓪꓴꓸ ꓟꓴ ꓢꓴ ꓥ ꓡ꓿ ꓟꓲꓽ ꓙ ꓢꓴ ꓥ ꓡ꓾ ꓟꓲꓽ ꓙ ꓟ ꓥ ꓡ꓿ ꓮ ꓡꓲ ꓕꓲ ꓟꓲꓽ ꓐꓱꓹ ꓖꓶ ꓡ ꓕꓽ ꓪꓴ-ꓢ ꓡꓰ ꓥꓪ ꓔꓯ ꓖꓶ ꓢꓯꓸ ꓔꓬ ꓟ ꓜꓶꓻ ꓗꓪ ꓮ ꓔꓲꓸ ꓤ ꓣꓳˍ ꓟ ꓟꓲꓽ ꓗꓪ ꓥ ꓟꓲ ꓕꓲ ꓕꓽ ꓡꓰ ꓔꓶꓹ ꓡꓯꓼ ꓙꓱ ꓡ ꓥ ꓟꓲ ꓥꓪ ꓠꓬ ꓦ ꓡꓱ ꓐꓳ ꓐꓳ ꓡꓰ ꓟꓽ ꓱꓽ ꓠꓱ ꓠꓱ ꓟꓽ ꓢꓸ ꓬꓲꓼ ꓬꓲꓼ ꓖꓳ ꓣꓳ ꓟ ꓝꓲ ꓢꓲ ꓟꓽ ꓓ ꓠꓲ ꓬꓲ ꓚꓪ ꓥ ꓟꓽ ꓐꓯ ꓐꓯ ꓚꓲ ꓛꓬ ꓠꓲꓹ ꓡꓱˍ ꓟ ꓗꓪ ꓐꓰ ꓠꓲꓹ ꓡꓱ ꓔꓬ ꓥꓳ ꓐꓯ ꓠꓬ ꓟꓬ ꓡꓴ ꓗꓪ ꓧꓪꓽ ꓞꓷꓹ ꓙꓳ ꓢꓴ ꓪꓴꓸ ꓫꓵꓽ ꓔꓯ ꓐꓯ ꓥꓳ꓿ ꓥꓪ ꓠꓴꓽ ꓐꓱ ꓶ ꓟ ꓙꓰˍ ꓐꓯ ꓐꓯ ꓕꓽ ꓬꓲ-ꓢ-ꓬ ꓡꓰ ꓡꓯꓼ ꓡꓳ ꓛꓲ ꓡꓳ ꓥꓳ ꓟꓽ ꓜꓯ꓾ ꓥꓪ ꓙꓰˍ ꓠꓲ ꓥꓪ ꓔꓯ ꓝꓲ ꓡꓯꓼ ꓙꓰˍ ꓥꓳ ꓐꓯꓳ꓿ ꓮꓽ ꓠꓱ ꓗꓪ ꓟ ꓢ-ꓟꓴ-ꓬꓲ ꓥ ꓟꓲ ꓜꓽ ꓠꓱ ꓔ ꓕꓽ ꓮꓽ ꓡ ꓛꓳꓽ ꓘꓳꓼ ꓫꓵꓽ ꓘꓳꓼ ꓛꓲˍ ꓕꓲ ꓡꓳꓹ ꓕꓽ ꓢ ꓘꓪ ꓕꓽ ꓢ-ꓟꓴ-ꓬꓲꓳ ꓢ-ꓟꓴ-ꓬꓲꓳ ꓘꓴ ꓡ ꓕꓽ ꓡꓰ ꓐꓯˍ꓿ ꓕꓲ ꓧꓪꓹ ꓘꓴ ꓡ ꓞꓳ ꓒ ꓚ ꓔꓷꓹ ꓬꓰ꓾ ꓠꓬꓲꓽ ꓧꓪꓹ ꓘꓴ ꓡ ꓞꓳ ꓒ ꓚ ꓔꓷꓹ ꓬꓰ ꓔ ꓥꓳ꓿ ꓢ-ꓟꓴ-ꓬꓲ ꓠꓬ ꓕꓱ ꓡꓱ ꓮꓽ ꓘꓶꓸ ꓡꓯꓼ ꓡꓳ ꓛꓲ ꓡꓳ ꓛꓲ ꓖꓽ ꓟꓬꓱꓽ ꓫꓵꓽ ꓬꓲꓻ ꓙ ꓠꓲꓹ ꓡꓱˍ ꓟ ꓮ ꓐꓶ ꓞꓳ ꓟꓳꓽ ꓟ ꓡꓰ ꓐꓯ ꓥ ꓢꓲ ꓬꓲꓻ ꓡꓽ ꓡꓰ ꓐꓯ ꓥ ꓢꓲ ꓐꓯ ꓢꓲ ꓠꓲ ꓢ ꓧꓪꓹ ꓔꓷꓹ ꓛꓲ ꓬꓯꓼ ꓓꓴ ꓟ ꓥꓳ꓿ ꓖꓳ ꓕꓯ ꓞꓳ ꓟꓳꓽ ꓟ ꓢꓷꓸ ꓣꓳ ꓮ ꓟꓶ ꓪꓴ-ꓢ ꓡꓰ ꓬꓲ ꓔꓯ ꓫꓸ ꓪ ꓕꓱ ꓓꓴ ꓬꓰ ꓐꓷ꓿ ꓢꓲ ꓒꓽꓳ ꓥꓪ ꓕ ꓔꓬ ꓡꓳ꓾ ꓥꓪ ꓔꓯ ꓝꓲ ꓡꓯ ꓠꓴ ꓮꓸ ꓫꓵ ꓐꓯ ꓖꓶ ꓐꓯ ꓡꓰ ꓕꓱ ꓡꓱ ꓐꓯ ꓟ ꓥ ꓦꓬꓼ ꓑ ꓕꓲ ꓧꓶꓸ ꓘꓴ ꓡ ꓕꓽ ꓐꓯ ꓕꓯ ꓪꓴꓸ ꓡꓰ ꓐꓯ ꓕꓯ ꓚꓽ ꓚꓽ ꓕꓲ ꓪꓴ-ꓢ ꓡꓰ ꓢ-ꓟꓴ-ꓬꓲ ꓤ ꓠꓱ ꓤ ꓤ ꓟ ꓔꓯ ꓫꓸ ꓪ ꓕꓱ ꓡꓳ ꓐꓯꓳ ꓥꓳ꓿ ꓖꓳ ꓡꓱ ꓝꓲꓸˍ ꓟ ꓟꓲꓽ ꓗꓪ ꓟꓽ ꓵ ꓠꓱ ꓟꓽ ꓵ ꓠꓱ ꓠꓱ ꓮ ꓡꓯꓸ ꓗꓴꓸ ꓠꓬ ꓖꓳ ꓡꓱ ꓛꓲ ꓡꓯꓼ ꓙꓱ ꓡ ꓟ ꓟꓲꓽ ꓐꓬꓱꓼ ꓘꓶꓽ ꓔꓯ ꓦ ꓡꓱ ꓐꓳ ꓐꓳ ꓡꓰ ꓕꓱ ꓡꓱ ꓬꓰˍ ꓥꓳ ꓐꓯ ꓥꓳ ꓐꓯ ꓠꓬ ꓟꓬ ꓡꓴꓽ ꓗꓪ ꓧꓪꓽ ꓞꓷꓹ ꓓꓯꓼ ꓢꓴ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓟꓬ ꓡꓴꓽ ꓗꓪ ꓧꓪꓽ ꓞꓷꓹ ꓓꓯꓹ ꓟ ꓟꓲꓽ ꓗꓪ ꓠꓬ ꓶꓼ ꓓꓳ ꓫꓱꓹ ꓓꓳ ꓟꓲꓽ ꓪꓴ-ꓢ ꓡꓰ ꓬꓰ-ꓢꓴ ꓡꓰ ꓐꓯ ꓥꓳ ꓐꓯ ꓠꓬ ꓝꓲ ꓘꓶꓽ ꓒꓵꓽ ꓛꓳ ꓐꓯ ꓠꓬ ꓟ-ꓕꓲ 28 ꓕꓱ 19 ꓝꓲꓸ ꓗꓪ ꓡꓳꓸ ꓠꓬꓹ ꓕꓯ ꓠꓴ ꓪꓽ ꓠꓬ ꓙꓰ ꓢꓲ ꓟꓵꓽ ꓕꓯ ꓗꓳꓹ ꓕꓯ ꓗꓪ ꓶꓼ ꓓꓳ ꓫꓱꓹ ꓓꓳ ꓚ ꓟꓸ ꓖꓶ ꓙꓰ꓿ ꓙꓵꓽ ꓢꓲ ꓘꓳ ꓣꓴ ꓡ ꓢꓴ ꓔꓯ ꓐꓹ ꓐ ꓐꓰ ꓢꓲꓽ ꓫꓬ ꓟ ꓟꓲ ꓗꓪ ꓐꓰ ꓗꓳꓸ ꓓꓵ ꓔꓲꓹ ꓖꓶ ꓕꓲ ꓐꓯꓳ꓿ ꓠꓬꓲꓸ ꓟꓲ ꓪꓴ-ꓢ ꓶꓼ ꓓꓳ ꓫꓱꓹ ꓓꓳ ꓟꓲꓽ ꓗꓪ ꓢꓯꓼ ꓕꓵꓼ ꓠꓹ ꓟ ꓗꓪ ꓳꓸ ꓟ ꓠꓬ ꓣꓳ ꓐꓱ ꓕꓵꓼ ꓪ ꓟꓲꓽ ꓐꓬꓱꓼ ꓘꓶꓽ ꓓꓽ ꓟ ꓕꓲ ꓟ ꓥꓳ꓿ ꓖꓳ ꓡꓱ ꓥ ꓟꓲ ꓥꓪ ꓠꓴꓽ ꓐꓽ ꓑꓸ ꓒ ꓡꓰ ꓥꓪ ꓠꓴꓽ ꓵ ꓟꓽ ꓘꓴ꓾ ꓪꓽ ꓡꓰ ꓥꓪ ꓠꓴꓽ ꓘꓴ ꓟꓽ ꓘꓴ꓾ ꓮ ꓡꓲ ꓢꓲ ꓶꓼ ꓓꓳ ꓫꓱꓹ ꓓꓳ ꓟꓲꓽ ꓗꓪ ꓢꓯꓼ ꓕꓵꓼ ꓠꓲꓹ ꓕꓱ ꓡꓱ ꓓꓵꓽ ꓙꓽ ꓕꓯ ꓠꓬ ꓘꓶꓽ ꓫꓬꓹ ꓕꓲ ꓕꓴ ꓪꓽ ꓘꓴ ꓬꓰ ꓔꓲ ꓡ ꓳꓸ ꓟ ꓶꓼ ꓓꓳ ꓫꓱꓹ ꓓꓳ ꓟꓸ ꓢꓴ ꓟ ꓜꓽ ꓬꓰ ꓪ꓿ ꓮ ꓕꓯ ꓠꓴ ꓘꓶꓽ ꓫꓬꓹ ꓕꓲ ꓕꓴ ꓟ ꓬꓲ ꓜꓽ ꓦ ꓟ ꓑꓶꓸ ꓓꓴ ꓬꓲ ꓠꓲ ꓕꓲ ꓗꓪ ꓙꓳ ꓟꓸ ꓩꓴ ꓡ ꓕꓯ ꓠꓴ ꓔꓯ ꓟꓲ ꓖꓳ ꓗꓪ ꓑꓯꓹ ꓔꓬꓳ꓿ ꓐꓴ ꓞꓶꓽ ꓕꓲ ꓘꓶꓹ ꓔꓯꓹ ꓩꓴ ꓡ ꓪ꓾ ꓳꓸ ꓟ ꓖꓪꓽ ꓬꓰ ꓪ꓾ ꓳꓸ ꓟ ꓖꓪꓽ ꓢꓲ ꓟꓸ ꓟꓲ ꓚ ꓔꓬ ꓪ꓾ ꓠꓴ ꓔꓯ ꓟꓵꓽ ꓗꓪ ꓑꓯꓹ ꓔꓬ꓿ ꓟ-ꓕꓲ 10 ꓕꓱ 42 ꓝꓲꓸ ꓗꓪ ꓙꓲ-ꓫꓬ-ꓢꓴ ꓔꓯ ꓬꓰ ꓙˍ ꓟ ꓠꓬ ꓙꓲ-ꓫꓬ-ꓢꓴ ꓟꓶˍ ꓟ ꓡꓯꓼ ꓫꓴ ꓬꓲ ꓟꓶˍ ꓥ꓿ ꓟꓷꓽ ꓠꓷꓹ ꓝꓸ ꓢꓴ ꓔꓯ ꓬꓰ ꓙˍ ꓟ ꓠꓬ ꓟꓷꓽ ꓠꓷꓹ ꓝꓸ ꓢꓴ ꓟꓶˍ ꓟ ꓬꓲˍ ꓟꓲ ꓐꓱ ꓟꓶˍ ꓥ ꓐꓯꓳ꓿ ꓪꓴꓸ ꓗꓪ ꓑꓯꓹ ꓟꓶˍ ꓟ ꓮꓸ ꓠꓲ ꓟꓬꓱꓽ ꓐꓬꓱꓼ ꓘꓶꓽ ꓠꓬ ꓟꓲ ꓠꓯ ꓗꓪ ꓢꓯꓸ ꓔꓬ ꓕꓽ ꓑꓳ ꓬꓲ-ꓩꓴ-ꓢꓳ 2 ꓕꓱ 10 ꓝꓲꓸ ꓗꓪ ꓙꓲˍ ꓟ ꓟꓲꓽ ꓬꓰ ꓠꓹ ꓟ ꓠꓴ ꓪꓽ ꓔꓯ ꓢꓯꓸ ꓔꓬ ꓝꓲˍ ꓥ ꓐꓯˍ ꓟ ꓠꓬ ꓕꓱ ꓟ ꓪꓴꓸ ꓠꓬꓲ ꓐꓯ ꓥ꓿ ꓢ ꓘꓶꓽ ꓕꓲ ꓘꓶꓽ꓾ ꓢ ꓘꓶꓽ ꓕꓲ ꓘꓶꓽ ꓠꓯꓸꓼ ꓗꓪ ꓠꓬ ꓠꓵꓻ ꓠꓲꓹ꓾ ꓠꓵꓻ ꓠꓲꓹ ꓐꓲ ꓞꓹ ꓟ꓾ ꓠꓵꓻ ꓠꓲꓹ ꓐꓲ ꓞꓹ ꓐꓯˍ ꓟ ꓕꓱ ꓟ ꓠꓽ ꓠꓲꓹ ꓮꓸ ꓫꓵ ꓥ ꓡ ꓐꓯ ꓕꓯ ꓠꓬ ꓟ-ꓘꓳ 12 ꓕꓱ 31 ꓝꓲꓸ ꓗꓪ ꓪꓴ-ꓢ ꓕꓳ ꓶ ꓠꓬ ꓠꓬꓲꓽ ꓘꓶꓽ ꓓꓰꓽ ꓙꓳ ꓥ꓿ ꓛꓳꓽ ꓞꓲ ꓛꓳꓽ ꓑꓶꓽ ꓐꓯ ꓥ ꓟꓲ ꓮꓽ ꓚ ꓐꓯ ꓥ ꓠꓬꓲꓽ ꓘꓶꓽ ꓓꓰꓽ ꓙꓳ ꓫꓵꓽ ꓥ꓿ ꓬꓲ ꓪꓴꓸ ꓕꓲ ꓘꓶꓽ ꓟ ꓠꓬ ꓟ-ꓘꓳ 12 ꓕꓱ 30 ꓝꓲꓸ ꓗꓪ ꓠꓴ ꓠꓬ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ꓾ ꓕꓲ ꓢꓯꓼ ꓪꓽ ꓡꓱꓸꓼ ꓠꓴ ꓢꓲ ꓒꓽ ꓪꓴ-ꓢ ꓔꓯ ꓠꓲꓹ ꓠꓵ ꓠ ꓗꓹ ꓡꓳ꓿ ꓳꓸ ꓟ ꓕꓲ ꓘꓶꓽ ꓓꓽ ꓟ ꓥꓳ꓿ ꓠꓬꓲꓽ ꓘꓶꓽ ꓕꓲ ꓘꓶꓽ ꓟ ꓠꓬ ꓠꓴ ꓚꓲꓸ ꓛꓬ ꓔꓯ ꓠꓲꓹ ꓠꓵ ꓟ ꓡꓰ ꓐꓰ ꓛꓳꓽ ꓒꓯꓹ ꓛꓳꓽ ꓤ ꓔꓯ ꓠꓲꓹ ꓠꓵ ꓠ ꓗꓹ ꓡꓳ꓿ ꓳꓸ ꓡꓯꓼ ꓥꓳ ꓙꓵꓽ ꓗ ꓞꓲ ꓛꓳꓽ ꓟ ꓖꓼ ꓙꓵꓽ ꓠꓬ ꓬꓲ ꓧꓶꓽ ꓚ ꓧꓶꓽ ꓪꓴ ꓡ ꓕꓽ ꓕꓲ ꓠꓬꓲꓽ ꓘꓶꓽ ꓓꓰꓽ ꓥꓳ꓿ ꓢꓲꓽ ꓫꓬ ꓕꓳ ꓶ ꓛꓳꓽ ꓞꓲ ꓛꓳꓽ ꓑꓶ ꓟ ꓖꓶ ꓠꓲ ꓠꓬꓲꓽ ꓘꓶꓽ ꓔꓯ ꓖꓴ ꓬꓰ ꓥꓳ꓿ ꓪꓴ-ꓢ ꓔꓯ ꓓꓽ ꓪꓴꓸ ꓠꓲꓹ ꓠꓵ ꓠ ꓐ ꓕꓲ ꓪꓴ-ꓢ ꓔꓯ ꓠꓲꓹ ꓠꓵ ꓠꓬꓲꓽ ꓘꓶꓽ ꓕꓲ ꓘꓶꓽ ꓟ ꓠꓬ ꓛꓳꓽ ꓒꓯꓹ ꓛꓳꓽ ꓤ ꓔꓯ ꓠꓲꓹ ꓠꓵ ꓳꓸ ꓟ ꓠꓽ ꓠꓲ ꓪꓴꓸ ꓡꓰ ꓪꓴ-ꓢ ꓐꓯ ꓘꓶꓽ ꓕꓲ ꓑꓶ ꓟ ꓛꓳꓽ ꓞꓲ ꓛꓳꓽ ꓑꓶ ꓟ ꓪꓴꓸ ꓡꓰ ꓬꓰ ꓔꓬ ꓕꓽ ꓮꓽ ꓙꓵ ꓛꓳ ꓔꓬ ꓟ ꓥ ꓪ꓿ ꓕꓱ ꓡꓱ ꓔ ꓟ ꓑꓶꓸ ꓓꓴ ꓕꓱ ꓡꓱ ꓗꓹ ꓢꓴ ꓠꓬ ꓮ ꓡꓲ ꓥ ꓟꓲ ꓟꓬ ꓡꓴ ꓗꓪ ꓧꓪꓽ ꓞꓷꓹ ꓙꓳ ꓢꓴ ꓥꓳ꓿ ꓕꓱ ꓗꓪ ꓬꓰ-ꓢꓴ ꓡꓰ ꓐꓯ ꓕꓯ ꓥ ꓓꓵꓽ ꓓꓳ ꓢꓴ ꓢ-ꓟ-ꓡꓲ ꓡ ꓞꓳ ꓟꓸ ꓟꓲ ꓟ ꓟꓸ ꓪꓽ ꓡ꓿ ꓒ-ꓡꓲ-ꓢꓷ ꓐꓴ ꓠꓬ ꓟꓸ ꓠꓽ ꓘꓶꓻ ꓟꓸ ꓗꓴꓸ ꓥ ꓟꓲ ꓟꓽ ꓛꓳ꓿ ꓖꓳ ꓡꓱ ꓥ ꓟ ꓑꓶꓸ ꓓꓴ ꓕꓱ ꓐꓶꓽ ꓒ ꓟ ꓡꓰ ꓛꓳ ꓗꓴꓸ ꓡꓰ ꓐꓯ ꓛꓲ ꓶ ꓠꓲ ꓙꓱ-ꓣꓴ-ꓢ-ꓡꓱ ꓗꓪ ꓐꓰ ꓙꓱ-ꓡꓲ-ꓘꓳ ꓗꓪ ꓬꓯꓼ ꓙꓰˍ ꓟ ꓙ ꓖꓴ ꓗꓪ ꓒꓬꓹ ꓤ ꓢꓴ ꓔꓯ ꓔꓳꓹ ꓜꓳꓽˍ ꓟ ꓟꓸ ꓟꓲ ꓟꓸ ꓩꓴ ꓡ꓿ ꓠꓬꓲꓸ ꓟꓲ ꓠꓴˍ ꓐꓰ ꓥꓪ ꓥ ꓟꓲ ꓐ-ꓡ ꓟ ꓔꓯ ꓛꓳ ꓢꓲ ꓮ ꓡꓲ ꓫꓵꓽ ꓠꓵꓻ ꓠꓲꓹ ꓗꓪ ꓐꓰ ꓕꓱ ꓗꓪ ꓣꓳ-ꓟ 12 ꓕꓱ 20 ꓝꓲꓸ ꓗꓪ ꓠꓴ ꓔꓯ ꓛꓴꓽ ꓙꓳ ꓢꓴ ꓦꓰꓼ ꓟꓶˍ ꓕꓯ ꓬꓲ ꓔꓯ ꓖꓶ ꓤ꓾ ꓠꓴ ꓮꓽ ꓘꓶꓸ ꓠꓲꓽ ꓜꓳˍ ꓢꓴ ꓟ ꓔꓯ ꓖꓶ ꓤ꓿ ꓳꓸ ꓟ ꓠꓬ ꓠꓵꓻ ꓠꓲꓹ ꓶꓻ ꓡꓯꓼ ꓐꓵ ꓞꓹ ꓟ ꓥꓳ ꓐꓯˍ ꓟ ꓣꓳ ꓢꓷꓸ ꓓꓴ ꓟ ꓥ ꓪ꓿ ꓳꓸ ꓟ ꓠꓬ ꓠꓲꓹ ꓠꓵ ꓡꓯꓽ ꓘꓳˍ ꓟ ꓪꓴ-ꓢ ꓔꓯ ꓠꓲꓹ ꓠꓵ꓾ ꓟꓳꓻ ꓓꓻˍ ꓟ ꓬꓲꓼ ꓤ ꓠꓬꓲ ꓤ ꓔꓯ ꓠꓲꓹ ꓠꓵ꓿ ꓳꓸ ꓡꓰ ꓥꓳ ꓐꓯ ꓠꓬ ꓟꓬ ꓡꓴꓽ ꓗꓪ ꓧꓪꓽ ꓞꓷꓹ ꓐꓲ ꓞꓹ ꓢꓴ ꓥ ꓪ꓿ ꓕꓱ ꓟ ꓡꓰ ꓟꓽ ꓞꓲ ꓙ ꓣꓳˍ ꓟ ꓠꓲꓹ ꓟ ꓮ ꓕꓯ ꓥ ꓟꓲ ꓪꓴ-ꓢ ꓤ ꓠꓱ ꓐꓴ ꓠꓬ ꓠꓲꓹ ꓟ ꓙ ꓣꓳ ꓣꓳˍ ꓔꓬ ꓠ ꓔ ꓘꓶꓽ ꓘꓹ ꓘꓹ ꓢꓯꓼ ꓢꓯꓼ ꓟꓲ ꓓꓳꓽ ꓧꓪ ꓧꓪ ꓓꓻ ꓛꓲ ꓓꓻ ꓓꓻ ꓢꓷꓸ ꓢꓷꓸ ꓠꓴ ꓙꓵꓽ ꓪꓴꓸ ꓛꓴꓽ ꓠꓬ ꓚꓳꓸ ꓘꓳꓽ ꓔ ꓦ ꓥꓪ ꓠꓴꓽ ꓔꓯ ꓢ ꓚꓳꓸ ꓠꓴ ꓔꓯ ꓠꓬ ꓚꓳꓸ ꓥ ꓪꓴꓸ ꓡꓰ ꓐꓯ ꓕꓲ ꓫꓵꓽ ꓟ ꓪꓴ-ꓢ ꓟꓲꓽ ꓙꓬ ꓗꓪ ꓣꓱꓽ ꓟ ꓬꓯꓼ ꓪꓴꓸ ꓟ ꓠꓬ ꓒ-ꓡꓲ-ꓢꓷ ꓟꓸ ꓟꓲ ꓜꓯꓼ ꓡꓰ ꓪ꓿ ꓒ-ꓡꓲ-ꓢꓷ ꓐꓴ ꓠꓬ ꓐꓴ ꓞꓶꓽ ꓐ ꓢ ꓖꓪꓽ ꓢꓲ ꓠꓲ ꓮꓽ ꓙꓵ ꓢꓴ ꓟꓳꓻˍ ꓟ ꓗꓪ ꓙ ꓫꓬꓸ ꓗꓪ ꓪꓽ ꓟ ꓡꓯꓼ ꓒꓯꓹ ꓛꓱꓽ ꓢꓲ ꓘꓴꓻ ꓔꓬ ꓟꓲ ꓓꓳꓽ ꓧꓪ꓿ ꓪꓴꓸ ꓡꓱ ꓫꓵꓽ ꓪꓴ-ꓢ ꓟꓲꓽ ꓙꓬ ꓗꓪ ꓣꓱꓽ ꓟꓽ ꓬꓯꓼ ꓠꓴ ꓪꓽ ꓠꓽ ꓬꓲꓼ ꓤ ꓠꓬꓲ ꓤ ꓐꓴˍ ꓡꓰ ꓥꓳ ꓐꓰ ꓟ-ꓕꓲ 23 ꓕꓱ 8 ꓝꓲꓸ ꓗꓪ ꓟꓸ ꓒ ꓟꓽ ꓓꓽ ꓟ ꓟꓽ ꓙꓳ꓾ ꓟꓸ ꓒ ꓓꓽ ꓟ ꓕꓲ ꓣꓳˍ ꓡꓰ ꓙꓳ ꓥ꓿ ꓠꓴ ꓪꓽ ꓠꓽ ꓮ ꓬꓲꓼ ꓠꓬꓲ ꓤ ꓓꓰꓽ ꓥ ꓐꓯˍ ꓟ ꓙ ꓣꓳˍ ꓟ ꓠꓲꓹ ꓟ ꓙꓳ꓿ ꓬꓰ-ꓢꓴ ꓥ ꓟꓲ ꓬꓳ-ꓦ 13 ꓕꓱ ꓗꓪ 14 ꓝꓲꓸ ꓗꓪ ꓬꓲ ꓛꓳꓽ ꓒꓯꓹ ꓐꓴ ꓔꓯ ꓬꓲꓻ ꓙꓬ ꓕꓲ ꓗꓶꓸ ꓔꓯꓹ ꓡ ꓢꓲ ꓠꓲ ꓙ ꓣꓳ ꓠꓹ ꓟ ꓐꓱ ꓶ ꓟ ꓟꓽ ꓟꓲ ꓓꓴ ꓛꓲ ꓒꓯꓹ ꓕꓲ ꓣꓳ ꓡꓰ ꓕꓲ ꓣꓳ ꓔꓯ ꓞꓲ ꓖꓶ ꓢꓲ ꓠꓲ ꓬꓲ ꓔꓱꓽ ꓫꓵ ꓗꓪ ꓦꓰꓼ ꓡ ꓢꓲ ꓠꓲ ꓥꓪ ꓠꓬ ꓠꓴ ꓪꓽ ꓟꓸ ꓒ ꓐꓰ ꓢꓲ ꓒꓽ ꓥꓳ꓿ ꓠꓴ ꓪꓽ ꓐꓯˍ ꓟ ꓐꓯ ꓬꓯꓼ ꓥ꓿ ꓖꓳ ꓡꓱ ꓥ ꓟꓲ ꓠꓴ ꓪꓽ ꓟꓸ ꓒ ꓢꓲ ꓒꓽ ꓢꓲ ꓠꓴ ꓪꓽ ꓛꓲ ꓒꓯꓹ ꓞꓲ ꓖꓶˍ ꓟ ꓔꓯ ꓚꓬꓹ ꓠꓬꓲ ꓠꓴ ꓪꓽ ꓥ ꓟꓲ ꓕꓱ ꓡꓱ ꓬꓰ ꓟꓽ ꓥ꓿ ꓪꓴꓸ ꓕꓽ ꓢꓲ ꓠꓲ ꓟꓴꓽ ꓗꓪ ꓛꓲ ꓓ ꓥ ꓐꓯˍ ꓟ ꓬꓲ ꓟꓸ ꓟꓲ ꓟꓽ ꓟꓸ ꓩꓴ ꓡ ꓪ꓿ ꓕꓱ ꓡꓱ ꓗꓹ ꓟ ꓠꓲꓹ ꓟ ꓙ ꓣꓳˍ ꓟ ꓠꓲꓹ ꓟ ꓛꓳꓽ ꓒꓯꓹ ꓙ ꓣꓳ ꓐꓯ ꓓꓯ ꓛꓳꓽ ꓒꓯꓹ ꓔꓯˍ ꓟꓲ ꓠ ꓠꓹ ꓗꓴ꓾ ꓛꓳꓽ ꓒꓯꓹ ꓠꓲ ꓘꓶꓸ ꓖꓶ ꓡ ꓟ ꓔꓯ ꓠ ꓠꓹ ꓗꓴˍ ꓟ ꓕꓱ ꓡꓱ ꓙ ꓣꓳˍ ꓟ ꓠꓲꓹ ꓟ ꓕꓱ ꓡꓱ ꓙꓳˍ ꓥꓳ ꓐꓯ ꓠꓬ ꓟꓬ ꓡꓴꓽ ꓗꓪ ꓧꓪꓽ ꓞꓶ ꓧꓳꓽ ꓐꓲ ꓔ ꓢꓴ ꓥ ꓪ ꓐꓰ ꓬꓲ ꓪꓴꓸ ꓕꓲ ꓘꓶꓽ ꓕꓲ ꓗꓪ ꓥꓳ꓿ ꓠꓬꓲꓽ ꓘꓶꓽ ꓕꓲ ꓘꓶꓽ ꓗꓪ ꓠꓬ ꓧꓪꓽ ꓞꓶ ꓟꓽ ꓙꓳ ꓢꓴ꓾ ꓧꓪꓽ ꓞꓶ ꓟꓽ ꓙꓳ ꓢꓴ ꓠꓬ ꓡꓰ ꓔ ꓥ꓿ ꓟꓬ ꓡꓴꓽ ꓗꓪ ꓟ ꓬꓲ ꓖꓳꓽ ꓖꓳꓽ ꓞꓹ ꓢꓴ ꓠꓬ ꓟꓯꓹ ꓡꓯꓸ ꓒ ꓠꓲ ꓘꓴ ꓡ ꓕꓽ ꓖꓰ ꓟꓽ ꓠ ꓣꓳ ꓪ꓿ ꓮꓸ ꓔꓳꓸ ꓟ ꓓꓳꓼ ꓟꓽ ꓐꓬ ꓡ ꓕꓽ ꓗꓸ ꓠꓯꓸ ꓢꓲ ꓗꓪ ꓞꓰꓻ ꓓꓰꓽ ꓢꓲ ꓗꓸ ꓠꓯꓸ ꓢꓲ ꓗꓪ ꓢꓲ ꓖꓼ ꓟꓶ ꓡꓰ ꓕꓽ ꓗ ꓘꓶꓽ ꓟ ꓝꓲꓸ ꓩꓴ ꓗꓪ ꓓꓵꓽ ꓙꓰ ꓪꓽ ꓟꓽ ꓪ ꓣꓳ ꓙꓳ꓿ ꓖꓳ ꓠꓬꓲ ꓧꓪꓽ ꓞꓶ ꓟꓽ ꓙꓳ ꓢꓴ ꓠꓬ ꓮꓸ ꓫꓵ ꓥ ꓡ꓿ ꓳꓸ ꓟ ꓠꓬ ꓐꓯ ꓠꓲꓹ ꓫꓵˍ ꓟ ꓠꓬ ꓬ-ꓗꓴ 2 ꓕꓱ 19 ꓝꓲꓸ ꓗꓪ ꓙꓵꓻ ꓠꓲꓹ ꓡꓰ ꓙꓳ ꓢꓴ ꓠꓬ ꓟꓴꓽ ꓗꓪ ꓦꓲ ꓗꓪ ꓛꓲ ꓟꓽ ꓓ ꓐꓯˍ ꓟ ꓬꓲ ꓟꓸ ꓟꓲ ꓥ꓿ ꓬ-ꓗꓴ ꓡꓰ ꓐꓯꓳ ꓞꓳ ꓖꓳ ꓙꓵꓻ ꓠꓲꓹ ꓠꓬ ꓟꓬꓽ ꓐꓰ ꓗꓶꓹ ꓞ ꓕꓯ ꓫꓵꓻ ꓞꓹ ꓟ ꓥ ꓟ ꓠꓴ ꓟꓽ ꓢꓷꓸ ꓡ꓿ ꓙꓵꓻ ꓠꓲꓹ ꓠꓬ ꓬꓰ ꓓꓳ ꓡ ꓟ ꓟꓬꓽ ꓐꓰ ꓝꓸ ꓠꓽ ꓔ ꓡꓳ ꓐꓰ ꓐꓯ ꓖꓶ ꓡ ꓡꓳ꓿ ꓖꓳ ꓠꓬꓲ ꓠꓬꓲꓸ ꓟꓲ ꓥꓪ ꓠꓴꓽ ꓠꓬ ꓙꓵꓻ ꓓꓰꓽ ꓖꓼ ꓡꓳˍ ꓥꓳ꓾ ꓙꓵꓻ ꓓꓰꓽ ꓖꓼ ꓡꓳˍ ꓥꓳ ꓓꓻ ꓪ꓿ ꓮꓽ ꓟ ꓥ ꓟꓲ ꓬꓲ ꓔꓯ ꓙꓵꓻ ꓠꓬ ꓟꓽ ꓟꓶꓽ ꓡꓰ ꓐꓱ ꓡꓯ꓾ ꓬꓲ ꓔꓯ ꓙꓵꓻ ꓢꓴ ꓮꓽ ꓙꓵ ꓐꓯ ꓟꓴ ꓗꓪ ꓟꓽ ꓓꓵꓽ ꓡꓰ ꓐꓱ ꓡꓯ꓾ ꓒꓱ ꓙꓵꓻ ꓕꓽ ꓥꓳ ꓡꓯ꓿ ꓥ ꓠꓴꓽ ꓖꓶ ꓪꓴ-ꓢ ꓤ ꓔꓲ ꓬꓰ-ꓢꓴ ꓥꓪ ꓠꓴꓽ ꓐꓱ ꓶ ꓫꓵꓻ ꓙ ꓗꓷ ꓟ ꓔꓯ ꓙꓵꓻ ꓗꓷꓳ꓿ ꓪꓴꓸ ꓕꓽ ꓓꓽꓳ ꓡꓯ꓾ ꓪꓴꓸ ꓕꓽ ꓡꓳꓼ ꓡꓰꓳ ꓡꓯ꓾ ꓢꓯꓼ ꓟꓬ ꓝꓸ ꓟꓶ ꓠꓬ ꓡꓳꓼ ꓡꓰꓳ ꓡꓯ꓿ ꓕꓱ ꓟ ꓔꓳ ꓐꓯ ꓕꓱ ꓟ ꓕꓱ ꓡꓯꓼ ꓬꓰ ꓔꓬ ꓥꓳ ꓐꓯ ꓠꓬ ꓥꓪ ꓠꓴ ꓟꓬ ꓡꓴ ꓗꓪ ꓧꓪꓽ ꓞꓷꓹ ꓟꓽ ꓓꓻ ꓢꓴ ꓟ ꓟꓽ ꓓꓻ ꓟ ꓬꓲ ꓖꓳꓽ ꓗ ꓡꓯꓹ ꓢꓴ ꓟ ꓥ ꓪ ꓐꓰ ꓢꓯꓼ ꓖꓶ ꓠꓲꓹ ꓫꓵ ꓥ꓿ ꓖꓳ ꓡꓱ ꓠꓬꓲ ꓙꓵꓻ ꓠꓲꓹ ꓪꓴꓸ ꓟ ꓑ ꓕꓲ ꓗꓪ ꓠꓬ ꓡꓯꓼ ꓕꓲ ꓬꓰ ꓓꓳ ꓡ ꓟ ꓟꓲ ꓝꓸ ꓔ ꓕꓯ ꓢꓲ ꓡꓰ ꓪꓴ-ꓢ ꓤ ꓠꓱ ꓒꓬꓱꓼ ꓡ ꓓ꓿ ꓙꓵꓻ ꓓꓰꓽ ꓖꓼ ꓬꓲ ꓢꓶꓽ ꓟꓽ ꓓꓱꓼ ꓟ ꓬꓳ-ꓦ 15 ꓕꓱ 20 ꓝꓲꓸ ꓗꓪ ꓐꓯ ꓕꓯ ꓠꓬ ꓛꓱꓼ ꓡꓱꓼ ꓚꓰ ꓟ ꓔꓯ ꓠꓳꓽ ꓞꓹ ꓥ ꓟꓲ꓾ ꓠꓳꓽ ꓞꓹ ꓐꓯ ꓟ ꓠꓬ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓟꓶ ꓡꓰ ꓥ ꓟꓲ꓾ ꓝꓸ ꓟꓶ ꓡꓰ ꓥ ꓟꓲ꓾ ꓙꓵꓻ ꓗꓷ ꓢꓲ ꓘꓳ ꓣꓴ ꓟꓶ ꓡꓰ ꓥ ꓟꓲ꓾ ꓬꓲ ꓡꓯꓼ ꓗꓹ ꓟ ꓗꓪ ꓚꓳ ꓕꓱ ꓡꓱ ꓣꓴ ꓡ ꓕꓽ ꓬꓲ ꓢꓶꓽ ꓟꓽ ꓓꓱꓼ ꓡ ꓕꓯ ꓢꓱꓽ ꓩꓴ ꓗꓷ ꓓꓴ ꓥ꓾ ꓧꓳꓽ ꓩꓴ ꓗꓷ ꓓꓴ ꓥ ꓐꓯ ꓓꓴ ꓟ ꓕꓱ ꓟ ꓪꓴꓸ ꓠꓬꓲ ꓐꓯ ꓥ꓿ ꓳꓸ ꓟ ꓠꓬ ꓬꓰ ꓓꓳ ꓡ ꓟ ꓟꓲꓽ ꓟꓽ ꓙꓳ ꓟ ꓠꓬ ꓟꓬ ꓞꓶꓻ ꓟꓽ ꓙꓳ ꓟ ꓬꓲ ꓟꓸ ꓟꓲꓽ ꓥꓳ꓿ ꓔꓯ ꓥꓳꓽ ꓕꓲ ꓟ ꓓꓵꓽ ꓙꓽ ꓕꓯ ꓟ-ꓕꓲ 12 ꓕꓱ 43 45 ꓝꓲꓸ ꓗꓪ ꓠꓲꓽ ꓝꓮꓲ ꓕꓲ ꓧꓪꓹ ꓬꓲꓼ ꓡ ꓟ ꓟꓸ ꓟꓲ ꓖꓳ ꓗꓪ ꓐꓳ ꓔ ꓪ꓿ ꓮꓸ ꓫꓵ ꓐꓳ ꓔ ꓥ꓾ ꓡ ꓞꓳ ꓖꓳ ꓓꓱ ꓗꓪ ꓠꓬꓲ ꓠꓽ ꓡ ꓕꓯ ꓦꓲ ꓟ ꓠꓬ ꓫꓬꓹ ꓡꓰ ꓢꓲꓽ ꓔ ꓣꓳ꓿ ꓖꓳ ꓡꓱ ꓢꓲ ꓠꓲꓽ ꓟ ꓡ ꓞꓳ ꓖꓳ ꓓꓱ ꓙꓳ ꓓꓳ ꓡ ꓟꓽ ꓫꓬ ꓠꓲꓽ ꓟ ꓝꓮꓲ ꓕꓲ ꓧꓪꓹ ꓬꓲ ꓓꓳ ꓡ ꓖꓳ ꓪ ꓚꓱꓹ ꓡ ꓢꓲ ꓠꓲ ꓛꓬꓽ ꓠꓬꓲ ꓡ ꓕꓽ ꓔꓱꓹ ꓠꓬꓲ ꓔꓱꓹ ꓠꓬꓲ ꓗꓴꓸ ꓡꓰ ꓔꓱꓹ ꓠꓬꓲ ꓗꓷ ꓫꓬꓹ ꓡꓰ ꓢꓲꓽ ꓔ꓿ ꓖꓳ ꓡꓱ ꓖꓳ ꓗꓪ ꓕꓲ ꓣꓳ ꓡꓰ ꓟꓽ ꓔꓬ ꓙꓳ꓿ ꓕꓲ ꓣꓳ ꓟꓽ ꓔꓬ ꓟ ꓐꓴ ꓔ ꓮ ꓠꓯ ꓕꓲ ꓟ ꓦꓲ ꓖꓴꓽ ꓔꓬ ꓢ ꓐꓶ ꓐꓯ ꓢꓲ ꓙꓲ-ꓢꓲ ꓢꓲ ꓬꓲ ꓢꓲ ꓟꓽ ꓞꓲ ꓥꓶˍ ꓟ ꓠꓲꓽ ꓫꓵꓽ ꓟ ꓧꓳꓽ ꓔꓯꓹ ꓡ ꓥ ꓐꓰ ꓐꓯ ꓔ ꓟ ꓥ ꓡ꓿ ꓖꓳ ꓡꓱ ꓗꓷ ꓡꓰ ꓕꓯ ꓠꓬ ꓕꓱ ꓟ ꓫꓵꓽ ꓪꓴꓸ ꓠꓬꓲ ꓥ꓾ ꓦꓲ ꓫꓵꓽ ꓔ ꓟ ꓫꓵꓽ ꓪꓴꓸ ꓠꓬꓲ ꓥ ꓡ꓿ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓙꓲ-ꓢꓲ ꓗꓳ ꓓꓱ ꓔꓲꓹ ꓗꓷ ꓕꓯ ꓝꓴꓲ ꓙꓵꓽ ꓫꓬ ꓡꓳ꓿ ꓠꓴ ꓦꓲ ꓟ ꓫꓬꓹ ꓫꓬ ꓢꓲꓽ ꓔꓳ꓿ ꓖꓳ ꓡꓱ ꓥ ꓟꓲ ꓪꓴ-ꓢ ꓐꓯ ꓘꓶ ꓟ ꓠꓴ ꓟꓽ ꓛꓳ ꓦ ꓟ ꓑꓶꓸ ꓓꓴ ꓪꓴ-ꓢ ꓐꓯ ꓘꓶ ꓠꓬ ꓮꓸ ꓔꓳꓸ ꓡꓰ ꓐꓰ ꓗꓹ ꓥ ꓣꓳ꓿ ꓖꓳ ꓡꓱ ꓕꓯ ꓪꓴ-ꓢ ꓐꓯ ꓘꓶ ꓟ ꓕꓱ ꓡꓱ ꓟꓽ ꓘꓳ ꓣꓴ ꓦ ꓟ ꓑꓶꓸ ꓓꓴ ꓟꓽ ꓒꓵꓽ ꓛꓳ ꓟ ꓑꓶꓸ ꓓꓴ ꓐꓹ ꓐ ꓠꓲꓹ ꓡꓶꓽ ꓟ ꓟꓽ ꓛꓳ ꓔꓬ ꓕꓯ ꓣꓳ ꓠꓯꓸꓼ ꓗꓪ ꓪꓴ-ꓢ ꓐꓯ ꓘꓶ ꓟ ꓟꓽ ꓓꓯ ꓥꓳ ꓡꓯ꓿ ꓐꓹ ꓐ ꓠꓲꓹ ꓡꓶꓽ ꓛꓳ ꓔꓬ ꓕꓯ ꓪꓴ-ꓢ ꓐꓯ ꓘꓶ ꓟ ꓕꓲ ꓗꓪ ꓓꓯ꓿ ꓪꓴ-ꓢ ꓤ ꓠꓱ ꓠꓬ ꓘꓴꓽ ꓟꓽ ꓓ ꓐꓯ ꓕꓯ ꓮ ꓟꓶ ꓚꓳꓸ ꓠꓲ ꓪꓴ-ꓢ ꓐꓯ ꓘꓶ ꓢꓷꓸ ꓕꓯ ꓥꓪ ꓟꓽ ꓘꓴꓽ ꓐꓯ ꓕꓯ ꓟꓽ ꓘꓴꓽ ꓟ ꓪꓴ-ꓢ ꓐꓯ ꓘꓶ ꓕꓲ ꓘꓶꓽ ꓟ ꓕꓲ ꓗꓪ ꓣꓳ ꓠꓲꓹ ꓟ ꓗꓪ ꓓꓯꓹꓳ꓿ ꓕꓽ ꓗꓶꓸ ꓟ ꓢꓷꓸ ꓡ ꓕꓽ ꓠꓬ ꓮ ꓟꓶ ꓚꓳꓸ ꓠꓬꓲꓸ ꓟꓬ ꓚꓳꓸ ꓥꓪ ꓟꓽ ꓗꓶꓸꓳ꓾ ꓥꓪ ꓪꓴ-ꓢ ꓤ ꓠꓱ ꓐꓯ ꓕꓯ ꓟꓽ ꓗꓶꓸ ꓕꓲ ꓘꓶꓽ ꓟ ꓓꓯꓹꓳ꓿ ꓪꓴꓸ ꓕꓽ ꓠꓲꓽ ꓓꓵꓽ ꓡ ꓟꓽ ꓠ꓾ ꓪꓴ-ꓢ ꓐꓯ ꓘꓶꓽ ꓟ ꓣꓳ ꓠꓯꓸꓼ ꓗꓪ ꓓꓯꓹ ꓕꓯ ꓬꓲ ꓓꓵꓽ ꓡ ꓟꓽ ꓓ꓿ ꓬꓲ ꓖꓳꓽ ꓕꓽ ꓘꓴꓽ ꓐꓯ ꓡꓰ ꓘꓴꓽ꓾ ꓕꓽ ꓗꓶꓸ ꓐꓯ ꓡꓰ ꓗꓶꓸ꓾ ꓕꓽ ꓬꓰ ꓐꓯ ꓡꓰ ꓬꓰ꓾ ꓑ ꓠꓽ ꓑ ꓙꓽ ꓪꓴꓸ ꓡꓰ ꓥ ꓟꓲ ꓟꓽ ꓛꓳ ꓔꓬ ꓕꓽ ꓦꓲ ꓟ ꓬꓲ ꓖꓳꓽ ꓗꓷ ꓪ꓿ ꓕꓳ ꓗꓪ ꓟꓲꓽ ꓟ ꓟꓽ ꓬꓰˍ ꓟ ꓑꓶꓸ ꓓꓴ ꓬꓲ ꓙꓵꓽ ꓢꓴ ꓖꓶ ꓟꓽ ꓙꓳ ꓔ ꓠꓲꓽ ꓟ ꓝꓮꓲ ꓕꓲ ꓧꓪꓹ ꓓꓵꓽ ꓡ ꓥ ꓐꓯꓳ꓿ ꓖꓳ ꓡꓱ ꓥ ꓟ ꓑꓶꓸ ꓓꓴ ꓬꓰ ꓓꓳ ꓡ ꓟ ꓟꓲꓽ ꓟꓽ ꓙꓳˍ ꓕꓯ ꓟꓬ ꓡꓴ ꓟꓽ ꓙꓳˍ ꓟ ꓬꓲ ꓖꓳꓽ ꓥ ꓪ ꓐꓯˍ ꓟ ꓕꓱ ꓟ ꓑꓶꓸ ꓓꓴ ꓐꓯ ꓥ꓿ ꓕꓱ ꓟ ꓡꓰ ꓟꓽ ꓞꓲ ꓚꓲ ꓛꓬ ꓠꓲꓹ ꓡꓶꓽ ꓕꓱ ꓟ ꓙꓳˍ ꓕ ꓑꓳꓸ ꓠꓬ ꓧꓪꓽ ꓞꓷꓹ ꓕꓱ ꓟ ꓗꓷ ꓟꓽ ꓠ꓿ ꓚꓲ ꓛꓬ ꓠꓲꓹ ꓡꓶꓽ ꓐꓯˍ ꓟ ꓠꓬ ꓚꓲ ꓛꓬ ꓠꓲꓹ ꓫꓵˍ ꓟ ꓚꓲ ꓛꓬ ꓓꓵꓽ ꓙˍ ꓟ ꓔꓯ ꓓꓽ ꓪꓴꓸ ꓚꓬꓴ ꓐꓯ ꓠꓬ ꓧꓪꓽ ꓞꓷꓹ ꓗꓷ ꓟꓽ ꓠ꓿ ꓮꓸ ꓫꓵ ꓪꓴꓸ ꓠꓬꓲ ꓗꓷ ꓟꓽ ꓠ꓿ ꓖ-ꓡ-ꓕꓲ-ꓬ ꓕꓳ ꓶ 5 ꓕꓱ 19 ꓝꓲꓸ 21 ꓝꓲꓸ ꓗꓪ ꓡꓳꓸ ꓠꓬ ꓕꓯ ꓧꓪꓽ ꓠꓲꓹ ꓡꓶꓽ ꓟꓲꓽ ꓟ ꓟꓸ ꓩꓴ ꓡ ꓥ ꓥ꓿ ꓔꓲ ꓢꓲꓽ ꓢꓲ ꓡꓰ ꓟꓳꓻ ꓞꓹ ꓟ ꓧꓪꓽ ꓠꓲꓹ ꓡꓶꓽ ꓟꓲꓽ ꓠꓬ ꓐꓯ ꓕꓽ ꓠꓽ ꓠꓲ ꓳꓸ ꓟ ꓣꓳ ꓠꓯꓸꓼ ꓗꓪ ꓙꓳˍ ꓔ ꓑꓳꓸ ꓠꓲ ꓧꓪꓽ ꓞꓷꓹ ꓟ ꓠꓽ ꓠꓲ ꓕꓲ ꓑꓹ ꓗꓷ ꓕꓲ ꓑꓹ ꓬꓲ ꓘꓵꓻ ꓟ ꓘꓵˍ ꓟ ꓑꓶꓸ ꓓꓴ ꓢꓱꓺ ꓡꓰˍ ꓥꓳ꓿ ꓟꓳꓻ ꓓꓳ ꓧꓪꓽ ꓞꓷꓹ꓾ ꓟꓳꓻ ꓓꓳ ꓑꓴꓹ ꓧꓪꓽ ꓞꓷꓹ ꓗꓷˍ ꓕꓯ ꓬꓲ ꓘꓵꓻ ꓕꓲ ꓘꓵꓻ ꓕꓽ ꓘꓵˍ ꓥꓳ ꓐꓯ ꓠꓬ ꓮ ꓐꓶ ꓮꓽ ꓟꓲ ꓔꓲ ꓑ ꓐꓲ ꓗꓷ ꓔ ꓡꓯ ꓠꓬꓲꓸ ꓟꓬ ꓡꓰ ꓗꓷ ꓪ ꓐꓯ ꓕꓽ ꓬꓲ ꓖꓴꓽ ꓛꓵꓽ ꓔ ꓟ ꓡꓰ ꓐꓰ ꓪꓴ-ꓢ ꓬꓲ ꓧꓪꓽ ꓞꓷꓹ ꓟꓯꓸ ꓡꓯꓸ ꓟ ꓞꓲ ꓣꓳ ꓠꓯꓸꓼ ꓗꓪ ꓧꓪꓽ ꓞꓷꓹ ꓗꓷ ꓠꓹ ꓟ꓾ ꓟꓬ ꓡꓴ ꓗꓪ ꓧꓪꓽ ꓞꓷꓹ ꓗꓷ ꓠꓹ ꓟ꓿ ꓖ-ꓡ-ꓕꓲ-ꓬ ꓕꓳ ꓶ 5 ꓕꓱ 19 ꓝꓲꓸ 21 ꓝꓲꓸ ꓗꓪ ꓐꓳ ꓔ ꓟ ꓡꓰ ꓐꓰ ꓥ ꓡꓳ꓿ ꓟꓽ ꓢꓲꓽ ꓟꓽ ꓫꓬꓻ ꓟ ꓝꓴꓲ ꓬꓰˍ ꓟ ꓳꓸ ꓟ ꓠꓬ ꓳꓸ ꓟ ꓑ ꓬꓰˍ ꓥꓳ ꓐꓯ ꓠꓬ꓾ ꓳꓸ ꓟ ꓑ ꓙꓳˍ ꓥꓳ ꓐꓯ ꓠꓬ ꓟꓬ ꓡꓴ ꓧꓪꓽ ꓞꓷꓹ ꓗꓷ ꓟꓽ ꓠ꓿ ꓮꓽ ꓙꓵ ꓓꓳ ꓶ ꓥꓳ꓿ ꓦꓯꓸ ꓠꓲꓹ ꓙꓵꓽˍ ꓟ꓾ ꓟꓬ ꓔꓳꓹˍ ꓟ꓾ ꓥ ꓟꓲꓽ ꓬꓰˍ ꓟ ꓐꓯˍ ꓟ ꓠꓬ ꓪꓴ-ꓢ ꓔꓯ ꓠꓽ ꓟꓽ ꓪꓽ ꓪꓴꓽ ꓘꓳ ꓢꓲ ꓠꓲ ꓡꓯꓼ ꓗꓪ ꓛꓳꓽ ꓗꓳꓸ ꓢꓴ ꓮꓸ ꓫꓵ ꓮꓸ ꓫꓵ ꓫꓬꓹ ꓗꓳꓸ ꓢꓴ ꓔꓯ ꓳꓽ ꓧꓪ ꓙꓰˍ ꓟ꓾ ꓠꓲꓹ ꓜꓳ ꓡꓯꓽ ꓘꓳˍ ꓟ꓾ ꓠꓲꓹ ꓜꓳˍ ꓟ ꓠꓬ ꓟꓽ ꓖꓽ ꓖꓶˍ ꓟ ꓗꓪ ꓐꓰ ꓠꓲꓹ ꓜꓳˍ ꓟ ꓓꓳ ꓡ꓿ ꓢꓯꓼ ꓡꓯꓽ ꓘꓳˍ ꓟ ꓐꓯˍ ꓟ ꓠꓬ ꓐꓯ ꓔꓳꓹ ꓡꓯꓽ ꓘꓳˍ ꓟ꓾ ꓐꓯ ꓥꓸ ꓡꓯꓽ ꓘꓳˍ ꓟ꓿ ꓕꓱ ꓡꓱ ꓟ ꓠꓽ ꓢꓲꓽ ꓫꓬ ꓟ ꓦ ꓔꓬ ꓠꓹ ꓟ ꓡꓴ ꓕꓱ ꓟ ꓠꓬ ꓖꓳ ꓓꓱꓽ ꓥ ꓪ꓿ ꓣꓳ ꓡꓴ ꓕꓱ ꓟ ꓠꓯꓸꓼ ꓗꓪ ꓬꓲ ꓘꓵꓽ ꓘꓵꓽ ꓢꓴ ꓙꓵꓽ ꓙꓽ ꓢꓲ ꓠꓲ ꓢꓲꓽ ꓫꓬ ꓟ ꓟ ꓗꓶ ꓕꓽ ꓙꓳ ꓫꓳꓽ ꓫꓳꓽ ꓣꓲꓻ ꓬꓰˍ ꓟ ꓡꓰ ꓐꓰ ꓧꓪꓽ ꓞꓷꓹ ꓟ ꓓꓳ ꓠꓹ ꓟ ꓬꓲ ꓒꓲꓼ ꓟ ꓠꓬ ꓟꓬ ꓔꓳꓹ ꓡꓯꓽ ꓘꓳˍ ꓟ꓾ ꓠꓲꓹ ꓟ ꓦꓶˍ ꓟ꓾ ꓟꓬ ꓦꓯꓸˍ ꓟ꓾ ꓬꓲ ꓐꓱ ꓐꓱ ꓡꓯꓽ ꓘꓳˍ ꓟ꓾ ꓬꓲ ꓗꓪ ꓗꓪ ꓡꓯꓽ ꓘꓳˍ ꓟ ꓕꓱ ꓡꓱ ꓫꓵꓽ ꓠꓬ ꓪꓴ-ꓢ ꓤ ꓠꓱ ꓐꓴ ꓠꓯꓸꓼ ꓗꓪ ꓙꓳ ꓙꓲꓽ ꓟꓽ ꓙꓳ꓿ ꓙꓲꓻ ꓒꓶꓽ ꓬꓯꓼˍ ꓟ ꓐꓯˍ ꓟ ꓠꓽ ꓠꓲ ꓓꓴ ꓔꓲꓸ ꓓꓴ ꓡꓰ ꓗꓹ ꓟ ꓔꓯ ꓐꓱ ꓫꓵꓽ ꓥ꓿ ꓬꓲ ꓤ ꓟꓶ ꓠꓬꓲ ꓟꓽ ꓙꓰ꓾ ꓕꓲ ꓑ ꓠꓬꓲ ꓙꓰ ꓕꓲ ꓪ ꓡ ꓕꓲ ꓡ ꓕꓲ ꓡ ꓕꓱ ꓡꓱ ꓔ ꓟ ꓠꓬ ꓙꓲ ꓒꓶꓻ ꓬꓲꓼ ꓢꓴ ꓫꓸ ꓪ ꓡꓰ ꓔꓳ ꓫꓵꓽ ꓥ ꓠꓬꓲ ꓙꓱ ꓟ ꓬꓯꓼ ꓝꓮꓲ ꓠꓬ ꓬꓲ ꓡꓲꓹ ꓗ ꓫꓵ ꓟꓽ ꓛꓳˍ ꓟ ꓬꓲ ꓚꓱꓹ ꓟꓽ ꓚ ꓟ ꓕꓱ ꓟꓬ ꓫꓵꓽ ꓟ ꓠꓽ ꓕꓱ ꓡꓱ ꓫꓵꓽ ꓬꓰ ꓢꓴ ꓠꓬ ꓪꓴ-ꓢ ꓗꓴꓷꓼ ꓟꓶ ꓟꓽ ꓓ ꓐꓰ ꓖ-ꓡ-ꓕꓲ-ꓬ ꓕꓳ ꓶ 5 ꓕꓱ 21 ꓝꓲꓸ ꓗꓪ ꓐꓳ ꓔ ꓪ꓿ ꓖꓳ ꓡꓱ ꓠꓬꓲ ꓳ' ꓟ ꓠꓬ ꓣꓳ ꓔꓯ ꓧꓪꓽ ꓞꓷꓹ ꓓꓳ ꓒꓲꓼ ꓟ ꓧꓪꓽ ꓞꓷꓹ ꓓꓳ ꓒꓲꓼ ꓟ ꓔꓯ ꓞꓲꓽ ꓠꓽ ꓔ꓿ ꓮꓸ ꓫꓵ ꓟ ꓠꓲ ꓞꓲꓽ ꓡꓯ ꓐꓯ ꓮꓽ ꓠꓱ ꓠꓳꓽ ꓪꓽ ꓦꓲ ꓡꓰ ꓗꓪ ꓬꓲꓻ ꓙꓬ ꓟꓽ ꓓꓵꓽ ꓡ ꓠ ꓞꓲꓽ ꓓꓴ ꓟ ꓠꓽ ꓠꓲ ꓕꓳ ꓜꓲꓽ ꓠꓲ ꓞꓲꓽ ꓥ꓿ ꓮ ꓟꓶ ꓣꓳ ꓠꓯꓸꓼ ꓗꓪ ꓟꓽ ꓙꓲˍ ꓟ ꓟꓽ ꓓꓵꓽ ꓡ ꓠꓹ ꓟ ꓬꓲ ꓘꓶꓻ ꓮꓽ ꓙꓵ ꓞꓲꓽ ꓓꓴ ꓠꓽ ꓠꓲ ꓬꓰ-ꓢꓴ ꓬꓲ ꓫꓵꓽ ꓗꓪ ꓐꓰ ꓢꓲ ꓡꓰ ꓬꓲ ꓘꓶꓻ ꓞꓲꓽ ꓐ ꓡ ꓥ꓿ ꓖꓳ ꓡꓱ ꓥ ꓟ ꓑꓶꓸ ꓓꓴ ꓣꓳ ꓠꓬ ꓡ ꓞꓳ ꓡꓱ ꓧꓪꓽ ꓠꓲꓹ ꓡꓶꓽ ꓟꓬꓱꓽ ꓕꓱ ꓟ ꓔꓯ ꓕꓲ ꓠꓬꓲ ꓗꓸ ꓠꓯꓸ ꓕꓲ ꓠꓬꓲ ꓡꓳ ꓩꓴ ꓗꓷ꓾ ꓕꓲ ꓠꓬꓲ ꓗꓸ ꓠꓯꓸ ꓕꓲ ꓠꓬꓲ ꓣꓳ ꓢꓲ ꓬꓰ-ꓢꓴ ꓫꓵꓽ ꓟ ꓠꓲꓹ ꓗꓪ ꓬꓲ ꓘꓵꓻ ꓟ ꓙꓵꓽ ꓟꓲ ꓩꓴ ꓗꓷ꓿ ꓖꓳ ꓕꓯ ꓠꓬ ꓧꓪꓽ ꓞꓷꓹ ꓠꓬ ꓧꓳꓽ ꓥ ꓟꓲ ꓟꓽ ꓣꓵ ꓖꓰ ꓪ꓾ ꓟꓽ ꓓꓳ ꓖꓰ ꓪ꓿ ꓝꓮꓲ ꓕꓲ ꓘꓶꓽ ꓓꓵꓽ ꓙꓽ ꓠꓲꓹ ꓫꓵˍ ꓟ ꓠꓬ ꓮ ꓜ ꓠꓲꓽ ꓟ ꓡꓶꓸ ꓓꓴ ꓥꓳ ꓓꓵꓽ ꓙꓽˍ ꓟ ꓠꓬ ꓧꓪꓽ ꓞꓷꓹ ꓟꓽ ꓙꓳ ꓢꓴ ꓒꓬꓱꓼ ꓡꓳ꓿ ꓮ ꓜ ꓮ ꓜ ꓟꓽ ꓮ ꓜ ꓬꓲ ꓢꓯꓼ ꓠꓲ ꓕꓽ ꓞꓹ ꓠꓬꓲꓸ ꓟꓲ ꓔꓬ ꓟꓽ ꓐ ꓡ꓿ ꓮ ꓟꓶ ꓕꓲ ꓠꓽ ꓠꓬꓲꓽ ꓠꓽ ꓦ ꓐ ꓕꓲ ꓟ ꓕꓲ ꓘꓳꓼ ꓠꓬꓲ ꓘꓳꓼ ꓮ ꓜ ꓬꓰ ꓮ ꓜ ꓬꓰ ꓐꓯ ꓠꓬꓲ ꓕꓽ ꓬꓰ-ꓢꓴ ꓛꓳꓽ ꓒꓯꓹ 12 ꓣꓳ ꓬꓴ-ꓓ ꓔꓯ ꓓꓵꓽ ꓙ ꓠꓬꓲ ꓬꓰ-ꓢꓴ ꓠꓲ ꓖꓶ ꓘꓴꓽ ꓠꓽ ꓟꓽ ꓟꓸ ꓔ ꓓꓴ ꓥ꓿ ꓖꓳ ꓡꓱ ꓥ ꓟꓲ ꓬꓴ-ꓓ ꓠꓬ ꓘꓴꓽˍ ꓟ ꓖꓶ ꓚꓬꓹ ꓪ ꓟꓽ ꓓ꓿ ꓡ ꓞꓳ ꓠꓲ ꓟꓳꓻ ꓥꓳ ꓐꓯ ꓠꓬ ꓮꓸ ꓓꓲꓽ ꓦ ꓡꓱ ꓐꓳ꓾ ꓒꓲ-ꓕꓱ ꓬ-ꓗꓳ-ꓐꓴ ꓕꓯꓽ ꓢ ꓦ ꓡꓱ ꓐꓳ꓾ 12 ꓣꓳ ꓗꓳꓸ ꓡꓳ ꓗꓪ ꓟ ꓮ ꓡꓲ ꓟ ꓦ ꓡꓱ ꓐꓳˍ ꓠꓲ ꓣꓳ ꓜꓳꓻ ꓗꓳꓸ ꓡꓳ ꓗꓪ ꓦ ꓡꓱ ꓐꓳ ꓢꓴ ꓟ ꓮ ꓡꓲ ꓟ ꓥ꓿ ꓞꓳ ꓔꓱꓹ ꓟ ꓞꓳ ꓔꓱꓹ ꓟ ꓔꓯ ꓠꓬ ꓒꓴ ꓟꓯꓼ ꓝꓲ ꓡꓯ꓿ ꓞꓳ ꓘꓴꓽ ꓔꓯ ꓮꓽ ꓟ ꓒꓴ ꓟꓯꓼ ꓝꓲˍ ꓡ꓿ ꓕꓱ ꓟ ꓘꓴꓽ ꓬꓰ ꓠꓲ ꓣꓳ ꓠꓲ ꓒꓴ ꓣꓳ ꓒꓴ ꓟ ꓣꓳ ꓜꓳꓻ ꓒꓴ ꓟ ꓟꓯꓼ ꓝꓲ ꓥꓳ ꓐꓯ ꓬꓲ ꓠꓲ ꓜꓱꓽ ꓖꓴ ꓡ ꓥ꓿ ꓪꓴꓸ ꓡꓰ ꓟꓽ ꓟꓯꓼ ꓝꓲ ꓡ꓿ ꓬꓴ-ꓓ ꓠꓬ ꓞꓳ ꓔꓱꓹ ꓒꓬꓱꓽ ꓙꓳˍ꓿ ꓞꓳ ꓔꓱꓹ ꓒꓬꓱꓽ ꓙꓳˍ ꓟ ꓑꓶꓸ ꓓꓴ ꓒꓴ ꓮꓽ ꓙꓵ ꓟ 12 ꓣꓳ ꓗꓳꓸ ꓡꓳ ꓗꓪ ꓟ ꓒꓴ ꓫ ꓒꓽ ꓟ ꓬꓲ ꓔꓯ ꓬꓰ ꓝꓲˍ꓿ ꓖꓳ ꓕꓯ ꓬꓲ ꓠꓯ ꓟꓽ ꓪꓳꓹ ꓟꓽ ꓪꓳꓹ ꓕꓲ ꓒꓯꓼ ꓕꓲ ꓦ ꓒꓯꓼ ꓗꓪ ꓕꓲ ꓔꓴ ꓒꓯꓼ ꓗꓪ ꓙꓳ ꓮ ꓜ ꓚꓬꓹ ꓠ ꓚꓬꓹ ꓟꓽ ꓠ꓿ ꓳ ꓛꓬꓼ ꓪꓴ ꓜ ꓪꓴ ꓑ ꓑ ꓪꓴ ꓕꓽ ꓮ ꓔꓯ ꓔꓯ ꓢꓶꓽ ꓦ ꓮ ꓔꓯ ꓔꓯ ꓞꓰꓽ ꓦ ꓫꓱꓹ ꓙꓳˍ ꓥ ꓐꓯ꓿ ꓕꓱ ꓟ ꓗꓪ ꓐꓰ ꓢꓷꓸ ꓪ ꓓꓻ ꓐꓯ ꓕꓯ ꓜꓽ ꓟꓶ ꓜꓽ ꓕꓲ ꓣꓳ ꓠꓲ ꓬꓰ-ꓢꓴ ꓓꓵꓽ ꓗꓪ ꓫꓱꓸ ꓠꓱ ꓞꓶꓻ ꓠꓻ ꓔꓶ ꓞꓶꓻ ꓟꓲ ꓖꓶ ꓡ ꓕꓯ ꓬꓳ-ꓦ ꓕꓳ ꓶ 12 ꓕꓱ 6 ꓝꓲꓸ ꓗꓪ ꓐꓯ ꓕꓽ ꓥ꓿ ꓬꓴ-ꓓ ꓠꓯ ꓕꓱ ꓡꓱ ꓐꓯˍ ꓙꓳ꓿ ꓮ ꓬꓲꓼ ꓞꓳ ꓫꓸ ꓔꓯ ꓬꓰ ꓙ ꓓꓴ ꓟ ꓮ ꓠꓬ ꓙꓲ ꓖꓴ ꓙꓳˍ ꓟꓲ ꓢ ꓦꓬꓼ ꓠꓬꓲ ꓪꓽ ꓟꓴ ꓔ ꓟ ꓒꓴ ꓕꓱ ꓟ ꓪꓴꓽ ꓩꓴ ꓔ ꓗꓷ ꓮꓸ ꓠꓬꓹ ꓣꓳ ꓔꓯ ꓬꓲꓻ ꓙ ꓪ ꓡꓰꓳ ꓡꓰ ꓖꓯ꓿ ꓠꓬꓲꓸ ꓟꓲ ꓬꓰ-ꓢꓴ ꓓꓵꓽ ꓡꓰ ꓕꓲ ꓦꓬꓼ ꓓꓴ ꓟ ꓚꓬꓹ ꓒꓲꓼ ꓫꓵꓽ ꓪ ꓐꓯꓳ꓿ ꓪꓴꓸ ꓡꓰ ꓐꓯ ꓕꓽ ꓪꓴꓸ ꓗꓪ ꓬꓳ-ꓦ ꓕꓳ ꓶ ꓐꓳ ꓢꓴ ꓟ ꓐꓯ ꓕꓽ ꓬꓴ-ꓓ ꓪꓴꓸ ꓡꓰ ꓐꓯ ꓟ ꓠꓬ ꓞꓳ ꓫꓸ ꓔꓯ ꓙꓽ ꓗꓴ ꓠꓬꓲ ꓐꓯ ꓟꓽ ꓥ꓿ ꓬꓲ ꓠꓬ ꓒꓴ ꓟꓯꓼ ꓢꓴ ꓥ ꓢꓲ ꓖꓳ ꓗꓪ ꓗꓶ ꓔ ꓟ ꓔꓯ ꓘꓴꓽ ꓚꓳ ꓡꓰ ꓠꓬꓲ ꓐꓯ ꓫꓵꓽ ꓥ ꓙꓳ꓿ ꓢ ꓘꓳꓼ ꓬꓰ-ꓢꓴ ꓗꓸ ꓠꓯꓸ ꓛꓳꓼ ꓪꓽ ꓧꓪꓽ ꓖꓶ ꓠꓲ ꓬꓲ ꓮꓽ ꓟꓵ ꓠꓲꓽ ꓟ ꓡꓶꓸ ꓓꓵꓽ ꓙ ꓗꓴ ꓠꓯ ꓪꓴꓸ ꓖꓶ ꓟꓽ ꓥ ꓢꓲ ꓮ ꓟꓶ ꓦ ꓐ ꓕꓲ ꓟ ꓕꓲ ꓟ ꓕꓱ ꓡꓱ ꓙꓶ ꓩꓴ ꓙꓶ ꓩꓴ ꓙꓶ ꓩꓴ ꓪꓴꓸ ꓡꓰ ꓬꓰ ꓢꓲ ꓠꓲ ꓟꓽ ꓙꓳˍ ꓟ ꓡ ꓢꓷꓸ ꓥꓳ꓿ ꓢꓷꓸ ꓥ ꓟꓲ ꓮꓽ ꓙ ꓬꓰ ꓮꓽ ꓙ ꓠꓲꓽ ꓟ ꓡꓶꓸ ꓮꓽ ꓙ ꓠꓲꓽ ꓟ ꓡꓶꓸ ꓐꓯ ꓠꓬꓲ ꓔ ꓢ-ꓓꓯ ꓠꓬ 12 ꓣꓳ ꓗꓳꓸ ꓡꓳ ꓗꓪ ꓟ ꓬꓴ-ꓓ ꓔꓯ ꓓꓵꓽ ꓡ ꓪꓳ ꓐꓱ ꓡꓯ ꓗꓷ꓿ ꓢ-ꓓꓯ ꓓꓵꓽ ꓒꓲꓼ ꓥ ꓟ ꓑꓶꓸ ꓓꓳ ꓗꓪ ꓓꓵꓽ ꓡ ꓕꓽ ꓠꓬ ꓬꓰ-ꓢꓴ ꓔꓯ ꓫꓸ ꓞꓲ ꓒꓯꓼ ꓗꓪ ꓪꓴꓽ ꓙꓽ ꓠ ꓗꓷ ꓡꓰ ꓓꓴ ꓟ ꓥ ꓪ꓿ ꓖꓳ ꓡꓱ ꓥ ꓟ ꓑꓶꓸ ꓓꓴ ꓚꓬꓹ ꓠꓬꓲ ꓢꓯꓼ ꓠꓲ ꓮ ꓙ ꓫꓵ ꓫꓵ ꓢꓲ ꓢꓪꓸ ꓠꓬꓲ ꓢꓯꓼ ꓠꓲ ꓐꓯ ꓕꓯ ꓠꓬ ꓳꓸ ꓟ ꓥ ꓟꓲ ꓟꓬ ꓡꓴꓽ ꓗꓪ ꓧꓪꓽ ꓞꓷꓹ ꓟꓽ ꓓꓯꓹ ꓟ ꓬꓲ ꓖꓳꓽ ꓬꓲ ꓖꓳꓽ ꓟ ꓬꓲ ꓟꓸ ꓟꓲꓽ ꓥ꓿ ꓖꓳ ꓕꓯ ꓢꓲ ꓒꓽ ꓐꓽ ꓡ ꓟꓴ ꓢꓲ ꓘꓴ ꓡ ꓕꓯ ꓠꓬ ꓧꓪꓽ ꓞꓷꓹ ꓟꓽ ꓓꓯꓹ ꓢꓴ ꓠꓬ ꓮ ꓡꓲ ꓥ ꓟꓲ ꓙꓳ ꓗꓪ ꓛꓲ ꓟꓽ ꓓ꓿ ꓧꓪꓽ ꓞꓷꓹ ꓠꓬ ꓢꓲꓽ ꓫꓬ ꓟ ꓦ꓾ ꓧꓪꓽ ꓞꓷꓹ ꓠꓬ ꓪꓴ-ꓢ ꓐꓯ ꓘꓶ꓾ ꓪꓴ-ꓢ ꓐꓯ ꓘꓶ ꓐꓰ ꓢꓲꓽ ꓫꓬ ꓟ ꓠꓬ ꓬꓲ ꓜꓱꓽ ꓥ ꓢꓲ ꓠꓲ ꓪꓴ-ꓢ ꓐꓯ ꓘꓶ ꓙꓳˍ ꓠꓬ ꓢꓲꓽ ꓫꓬ ꓟ ꓙꓳˍ ꓥꓳ꓿ ꓢꓲꓽ ꓫꓬ ꓟ ꓙꓳˍ ꓠꓬ ꓪꓴ-ꓢ ꓐꓯ ꓘꓶ ꓠꓴ ꓛꓳ ꓔꓬ ꓥꓳ꓿ ꓠꓴ ꓪꓴ-ꓢ ꓐꓯ ꓘꓶ ꓔꓯ ꓛꓳ ꓔꓬ ꓠꓬ ꓪꓴ-ꓢ ꓬꓲ ꓦ ꓠꓬ ꓠꓴ ꓠꓯꓸꓼ ꓗꓪ ꓓꓯꓹ ꓥꓳ꓿ ꓪꓴ-ꓢ ꓦ ꓓꓯꓹ ꓠꓬ ꓪꓴ-ꓢ ꓐꓯ ꓘꓶ ꓔꓯ ꓛꓳˍ ꓥꓳ꓿ ꓕꓱ ꓟ ꓠꓬ ꓧꓹ ꓡꓯꓽ ꓘꓳ ꓟꓽ ꓙꓵꓹ ꓫꓵꓽ ꓬꓲ ꓜꓱꓽ ꓥ ꓪ꓿ ꓟꓴꓽ ꓗꓪ ꓦꓲ ꓗꓪ ꓛꓲ ꓠꓹ ꓟ ꓬꓴ-ꓓ ꓣꓳ ꓙꓰ ꓟꓽ ꓠ ꓕꓲ ꓖ ꓖ ꓟꓶ ꓓꓪ ꓙꓲ ꓓꓽ ꓟ ꓗꓪ ꓗꓹ ꓘꓶꓽ ꓟ ꓬꓲ ꓓꓽ ꓬꓲ ꓝꓲꓸ ꓡꓳ ꓫꓵꓽ ꓥ ꓠꓬ ꓬꓲ ꓒꓯꓹ ꓤ ꓕꓲ ꓒꓯꓹ ꓔꓯꓹ ꓤ ꓠꓲ ꓬꓲ ꓪꓽ ꓠꓲ ꓡꓯꓽ ꓘꓪ ꓪꓴ ꓡ ꓔ ꓑꓯ ꓬꓲ ꓒꓯꓹ ꓟ ꓕꓱ ꓡꓱ ꓐꓯ ꓪꓯ ꓗꓹ ꓘꓶꓽ ꓟ ꓒꓴ ꓡ꓿ ꓬꓲ ꓒꓯꓹ ꓟ ꓟꓽ ꓟꓽ ꓔꓯꓹ ꓤ ꓐꓯ ꓠꓴ ꓮ ꓡꓲ ꓓꓵꓽ ꓫꓵꓻ ꓟꓬꓱꓽ ꓗꓪ ꓟꓽ ꓒꓴ ꓡ꓿ ꓪꓴꓸ ꓡꓰ ꓝꓲꓸ ꓡꓴꓽ ꓡꓳ ꓫꓵꓽ ꓮꓽ ꓘꓶꓸ ꓙꓳˍ ꓐꓳ꓿ ꓪꓴꓸ ꓡꓰ ꓪꓴꓸ ꓡꓰ ꓟ ꓡꓰ ꓐꓰ ꓟꓴꓽ ꓗꓪ ꓦꓲ ꓗꓪ ꓙꓰ ꓓꓴ ꓟ ꓬꓲ ꓒꓯꓹ ꓟ ꓠꓽ ꓠꓲ ꓢꓲꓽ ꓫꓬ ꓟ ꓥ ꓫꓵꓽ꓿ ꓬꓲ-ꓩꓴ-ꓢꓳ ꓡꓲ ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓐꓯ ꓠꓬ ꓓꓰ ꓜꓰꓼ ꓠꓬꓲꓸ ꓦ ꓓꓴ ꓟ ꓙꓵꓽ ꓪ ꓙꓳˍ ꓓꓴ ꓟ ꓠꓬ ꓢꓲꓽ ꓫꓬ ꓟ ꓥ ꓙꓳ꓿ ꓟꓴꓽ ꓗꓪ ꓦꓲ ꓗꓪ ꓟꓴꓽ ꓗꓪ ꓗꓹ ꓘꓶꓽ ꓟ ꓕꓱ ꓡꓱ ꓗꓪ ꓐꓱ ꓗꓹ ꓘꓶꓽ ꓗꓪ ꓕꓱ ꓡꓱ ꓠꓬꓲꓸ ꓐꓴ ꓓꓽ ꓔꓲꓸ ꓐꓯ ꓢꓲ ꓧꓳꓺ ꓗꓹ ꓘꓶꓽ ꓟ ꓡꓯꓼ ꓒꓴ ꓡ ꓟ ꓪꓴꓸ ꓡꓱ ꓕꓲ ꓫꓵꓽ ꓟ ꓠꓬ ꓢꓲꓽ ꓫꓬ ꓟ ꓥ ꓫꓵꓽ꓿ ꓢꓲꓽ ꓫꓬ ꓟ ꓠꓴ ꓠꓯꓸꓼ ꓗꓪ ꓧꓪꓽ ꓞꓷꓹ ꓟ ꓟꓽ ꓙꓳˍ ꓟ ꓐꓯ ꓠꓬ ꓟꓴꓽ ꓗꓪ ꓗꓹ ꓘꓶꓽ ꓟ ꓒꓴ ꓡ ꓚꓵ ꓕꓽ ꓫꓸ꓿ ꓮ ꓡꓲ ꓟꓽ ꓒꓴ ꓡ꓿ ꓮꓸ ꓫꓵ ꓟꓽ ꓒꓴ ꓤ ꓪꓴꓽ ꓒꓴ ꓟꓽ ꓘꓴ꓿ ꓮ ꓗꓹ ꓟ ꓑꓶꓸ ꓓꓴ ꓠꓬꓲꓸ ꓟꓲ ꓟꓬ ꓞꓶꓻ ꓐꓯˍ ꓟ ꓠꓬ ꓢꓲꓽ ꓫꓬ ꓟ ꓦ ꓥ ꓠꓬ ꓪꓴ-ꓢ ꓐꓯ ꓘꓶ꓾ ꓪꓴ-ꓢ ꓐꓯ ꓘꓶ ꓗꓪ ꓙꓳˍ ꓟ ꓡꓰ ꓐꓰ ꓠꓴ ꓬꓰ ꓥꓪ ꓬꓰ꓾ ꓢꓲꓽ ꓫꓬ ꓟ ꓡꓰ ꓣꓳ ꓔꓯ ꓬꓲꓼ ꓠꓬꓲꓸ ꓖꓶ ꓡ ꓟ ꓡꓰ ꓐꓰ ꓠꓴ ꓠ ꓠꓹ ꓥꓪ ꓠ ꓠꓹ꓾ ꓢꓲꓽ ꓫꓬ ꓟ ꓔꓯ ꓠꓲꓹ ꓟ ꓕꓽ ꓫꓸ ꓡꓰ ꓝꓲ꓿ ꓳꓸ ꓟ ꓠꓬ ꓣꓳ ꓔꓯ ꓠꓬꓲ ꓢꓲ ꓒꓽ ꓬꓰ-ꓢꓴ ꓔꓬ ꓗꓪ ꓪꓴ-ꓢ ꓔꓬ ꓗꓪ ꓑꓶꓸ ꓡꓰ ꓕꓲ ꓠꓬꓲ ꓗꓪ ꓛꓲ ꓣꓳ ꓔꓯ ꓟꓴꓽ ꓗꓪ ꓙ ꓖꓴ ꓧꓳꓽ ꓢꓴ ꓟꓴꓽ ꓗꓪ ꓗꓹ ꓘꓶꓽ ꓒꓴ ꓣꓳ ꓬꓲ ꓡꓲ ꓟꓳꓼ ꓟ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓙ ꓡꓯꓽ ꓘꓳ ꓗꓷ ꓟ ꓟꓸ ꓟꓲ ꓠꓬ ꓮꓽ ꓘꓶꓸ ꓣꓳ ꓚꓲˍ ꓟ ꓣꓳ ꓖꓳ ꓓꓱꓽ ꓗꓪ ꓟꓬ ꓡꓳ ꓕꓱ ꓟ ꓕꓯ ꓡꓰ ꓑ ꓐꓲ ꓓꓽ ꓝꓲ꓿ ꓬꓲ ꓘꓴ ꓦꓵꓻ ꓡ ꓠꓬ ꓬꓲ ꓘꓴ ꓞꓲ꓾ ꓬꓲ ꓘꓴ ꓞꓲ ꓠꓹ ꓟ ꓟꓲ ꓓꓴ ꓟ ꓠꓽ ꓠꓲ ꓬꓰ-ꓢꓴ ꓫꓵꓽ꓿ ꓮꓽ ꓢꓳꓹ ꓣꓳ ꓵ ꓗꓷ ꓟ ꓖ-ꓡ-ꓕꓲ-ꓬ ꓕꓳ ꓗꓪ ꓥ ꓟꓽ ꓢꓲꓽ ꓟꓽ ꓫꓬ ꓟ ꓦꓯꓸ ꓠꓲꓹ ꓙꓽˍ ꓟ ꓬꓲ ꓫꓵꓽ ꓬꓲ ꓙꓵꓽ ꓥ ꓟꓲ ꓬꓰˍ ꓟ ꓠꓲꓹ ꓜꓳˍ ꓟ ꓠꓲꓹ ꓟ ꓦꓶˍ ꓟ ꓕꓱ ꓟ ꓠꓬ ꓠꓯ ꓣꓳ ꓧꓪꓽ ꓞꓷꓹ ꓟ ꓔꓯ ꓣꓵꓻ ꓠꓹ ꓟ ꓐꓱ ꓶ꓾ ꓢꓲꓽ ꓫꓬ ꓟ ꓓꓳ ꓶ ꓝꓲ ꓠꓹ ꓟ ꓐꓱ ꓶ꓾ ꓬꓲ ꓘꓴ ꓕꓴ ꓢꓴ ꓟ꓾ ꓬꓲ ꓘꓴ ꓕꓴ ꓢꓴ ꓟ ꓥ ꓕꓯ ꓠꓬ ꓳꓸ ꓟ ꓔꓯ ꓞꓲꓽ ꓠꓹ ꓟ ꓠꓬ ꓠꓲꓹ ꓟ ꓡꓶꓸ ꓓꓵꓽ ꓙ ꓒꓳꓹ ꓬꓲꓼ ꓡ꓿ ꓖꓳ ꓕꓯ ꓠꓬ ꓣꓳ ꓬꓲ ꓘꓴ ꓟ ꓠꓬ ꓬꓰ-ꓢꓴ ꓫꓵꓽ ꓗꓪ ꓐꓰ ꓞꓲꓽ ꓒꓴ ꓡꓰ ꓓꓻ꓿ ꓬꓰ-ꓢꓴ ꓔꓯ ꓪꓽ ꓪꓴꓽ ꓘꓳˍ ꓟ ꓗꓪ ꓐꓰ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓕꓱ ꓟ ꓠꓬ ꓕꓲ ꓑꓹ ꓤ ꓡꓰ ꓔꓬ ꓢꓲ ꓠꓲ ꓕꓲ ꓠꓬꓲ ꓙꓳˍ ꓠꓬ ꓕꓲ ꓞꓲꓼ ꓕꓲ ꓑ ꓐꓬ ꓡꓰ ꓟꓽ ꓓ ꓟ ꓪꓴ-ꓢ ꓬꓲ ꓗꓴꓷꓼ ꓗꓪ ꓔꓬ ꓙꓰ ꓓꓴ ꓥ ꓟ ꓑꓶꓸ ꓓꓴ ꓟꓬ ꓞꓶꓻ ꓠꓬ ꓕꓯ ꓥ ꓟꓲ ꓙꓽ ꓖꓶ ꓔ ꓢꓲ ꓠꓲ ꓕꓲ ꓑ ꓙꓰ ꓡꓰ ꓙꓰ ꓓꓰ ꓗ ꓫꓸ ꓠꓯ ꓙꓰ ꓡꓰ ꓙꓰ ꓓꓰ ꓗ ꓗꓸ ꓙꓽ ꓖꓶ ꓔ ꓓꓴ ꓬꓰ ꓡꓯ꓿ ꓟꓽ ꓥ ꓥꓳ ꓐꓯ ꓠꓬ ꓬꓲ ꓘꓴ ꓤ ꓘꓴ ꓠꓬꓹ ꓝꓲ ꓦ ꓑ ꓙꓰ ꓡꓰ ꓐꓯ ꓡ ꓕꓽ ꓢꓲ ꓠꓽ ꓮ ꓐꓶ ꓮꓽ ꓢꓳꓸ ꓟꓲ ꓡꓰ ꓧꓪꓽ ꓞꓶꓻ ꓟ ꓗꓷ ꓦ ꓓꓴ ꓟ ꓣꓴ ꓖꓴ ꓐꓷ ꓬꓲ ꓘꓴ ꓟ ꓗꓪ ꓙꓳ ꓓꓳ ꓬꓲ ꓖꓴ ꓐꓷ ꓐꓯ ꓠ ꓗꓷ ꓡ ꓗꓴ ꓥ꓿ ꓖꓳ ꓡꓱ ꓥ ꓟ ꓑꓶꓸ ꓓꓴ ꓠꓬꓲꓸ ꓟꓲ ꓙ ꓡꓯꓽ ꓘꓳ ꓗꓷ ꓟ ꓠꓬ ꓟꓬ ꓞꓶꓻ ꓠꓬ ꓟꓬ ꓡꓴ꓾ ꓟꓬ ꓡꓴ ꓠꓬ ꓗꓳ ꓓꓱꓽ ꓗꓪ ꓢꓲꓽ ꓫꓬ ꓟ ꓐ ꓐꓲ ꓮ ꓕꓯꓽ ꓟꓲ ꓓꓯꓹ ꓝꓲ ꓐꓯ ꓢꓲ ꓢꓯꓼ ꓖꓶ ꓙ ꓡꓯꓽ ꓘꓳˍ ꓟ ꓟꓸ ꓟꓲ ꓕꓱ ꓗꓪ ꓛꓲ ꓥ ꓪ꓿ ꓟꓸ ꓟꓲ ꓐꓱ ꓶ ꓪꓽ ꓘꓴ ꓩꓴ ꓡ ꓥꓳ꓿ ꓐꓹ ꓐ ꓪꓴ-ꓢꓺꓳ ꓠꓴ ꓔꓯ ꓫꓸ ꓟꓴ꓿ ꓥꓪ ꓠꓴꓽ ꓟꓲ ꓠꓯ ꓞꓳ ꓤ ꓐꓱ ꓶ ꓮꓸ ꓓꓲꓽ ꓣꓳ ꓚꓲˍ ꓟ ꓠꓬ ꓪꓴ-ꓢ ꓐꓯ ꓘꓶꓽ ꓥ ꓡꓳ꓿ ꓢꓲꓽ ꓫꓬ ꓟ ꓥ ꓡꓳ꓿ ꓥꓪ ꓠꓴꓽ ꓔꓯ ꓔꓳꓹ ꓠꓷꓼ ꓓꓴ ꓠꓬ ꓢꓲꓽ ꓫꓬ ꓟ ꓥ ꓡꓳ꓿ ꓢꓲꓽ ꓫꓬ ꓟ ꓟ ꓗꓪ ꓐꓰ ꓟꓽ ꓥ ꓠꓬ ꓐꓹ ꓐ ꓦꓲ ꓗꓪ ꓡꓬꓸ ꓟꓲ ꓗꓹ ꓘꓶꓽ ꓟ ꓒꓴ ꓟꓽ ꓓ꓿ ꓖꓳ ꓡꓱ ꓠꓬꓲ ꓐꓹ ꓐ ꓪꓴ-ꓢꓺꓳ ꓠꓴ ꓔꓯ ꓫꓸ ꓟꓴ꓿ ꓠꓬꓲꓸ ꓟꓲ ꓠꓴ ꓢꓲꓽ ꓫꓬ ꓟ ꓔꓯ ꓠꓲꓹ ꓟ ꓟꓽ ꓫꓸ ꓡꓰ ꓠꓹ ꓟ ꓠꓴ ꓐꓯ ꓘꓶꓽ ꓗꓪ ꓙꓳˍ ꓟ ꓡꓰ ꓐꓰ ꓠꓲꓹ ꓡꓶꓸ ꓢꓲꓽ ꓡꓶꓸ ꓢꓲ ꓢꓯꓸ ꓔꓬ ꓔ ꓑꓳꓸ ꓕꓲ ꓠꓬꓲ ꓡꓰ ꓕꓲ ꓠꓬꓲ ꓥꓪ ꓠꓴꓽ ꓡꓴ ꓔꓯ ꓬꓲ ꓘꓴ ꓜꓰꓼˍ ꓟ ꓙꓵꓽ ꓤ ꓡ ꓟ ꓧꓪꓽ ꓞꓷꓹ ꓓꓳ ꓬꓰ ꓠ ꓔ ꓟ ꓚꓱꓹ ꓙꓵꓽ ꓗꓪ ꓠꓴ ꓟꓽ ꓠꓲꓹ ꓒꓴˍ ꓟ ꓔꓯ ꓕꓲ ꓠꓬꓲ ꓡꓰ ꓕꓲ ꓠꓬꓲ ꓬꓰ-ꓢꓴ ꓫꓵꓽ ꓗꓪ ꓐꓰ ꓞꓲꓽ ꓦ ꓡꓯꓹ ꓦ ꓖꓶ ꓢꓲ ꓠꓲ ꓮ ꓕꓯ ꓥ ꓟꓲ ꓢꓲꓽ ꓫꓬ ꓟ ꓑ ꓐꓲ ꓠꓴ ꓐꓯ ꓘꓶꓽ ꓑ ꓐꓲ ꓥꓪ ꓠꓴꓽ ꓠꓯꓸꓼ ꓗꓪ ꓓꓵꓽ ꓡ ꓝꓲ꓿ ꓠꓴ ꓔꓯ ꓫꓸ ꓟꓳ ꓠꓲꓹ ꓡꓶꓸ ꓢꓲ ꓡꓶꓸ ꓟ ꓗꓪ ꓮ ꓕꓯˍ ꓟꓲ ꓧꓪꓸ ꓛꓲ ꓔꓲ ꓞꓲꓼ ꓢꓲ ꓡꓰ ꓮ ꓕꓯ ꓥ ꓟꓲ ꓠꓴ ꓠꓯꓸꓼ ꓗꓪ ꓕꓶꓻ ꓕꓶꓻ ꓔꓬ ꓐ ꓡ ꓝꓲ꓿ ꓤꓹ ꓠꓬꓲ ꓫꓵꓽ ꓠꓬꓲ ꓟ ꓗꓪ ꓠꓴ ꓗꓪ ꓐꓰ ꓧꓪꓸ ꓡꓰ ꓝꓲ ꓡꓯ꓿ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿